ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓮ ꓐꓲ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ 2 ꓘꓳ ꓡꓱ ꓕꓴ ꓕꓳ ꓶ 9 ꓕꓱ 15 ꓝꓲ ꓗꓪ ꓐꓰ ꓪꓴꓸ ꓔꓴˍ ꓥꓳ꓿ 2 ꓘꓳ ꓡꓱ ꓕꓴ 9 ꓕꓱ 15 ꓝꓲ ꓗꓪ ꓐꓯ ꓖꓴ ꓡꓲ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓴ꓿ ꓥ ꓪꓽ ꓐꓯ ꓖꓴ ꓡꓲ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓴ ꓐꓰ ꓐꓯˍ ꓟ ꓥ ꓡꓳ꓿ ꓟꓸ ꓟꓲ ꓪꓴꓸ ꓓꓵ ꓠꓬ ꓫꓸ ꓟꓴ ꓙꓲꓽ ꓙꓳˍ ꓟ ꓟꓸ ꓟꓲ ꓗꓪ ꓐꓰ ꓙꓻ ꓡꓯꓽ ꓘꓳˍ ꓥꓳ꓿ ꓐꓯ ꓖꓴ ꓡꓲ ꓟꓽ ꓓ꓿ ꓠꓬꓲꓸ ꓟꓲ ꓮꓽ ꓢꓳ ꓟꓴꓽ ꓖꓪꓽ ꓖꓪ ꓗꓷ ꓟ ꓡꓰ ꓐꓰ ꓜꓻ ꓫꓵ ꓑꓮꓲ ꓟꓴꓽ ꓖꓪꓽ ꓟꓲ ꓖꓪ ꓗꓴ꓿ ꓮꓸ ꓫꓵ ꓐꓶ ꓖꓶ ꓠꓲ ꓟꓲꓽ ꓦꓲ ꓔꓯ ꓐꓶ ꓓꓴ ꓖꓶ ꓐꓶ ꓟꓽ ꓠ꓿ ꓮ ꓡꓲ ꓖꓶ ꓬꓲ ꓔꓶ ꓙꓱꓼ ꓕꓲ ꓟ ꓔꓲ ꓙꓳˍ ꓕꓽ ꓢꓲ ꓔꓲ ꓐꓶ ꓠꓹ ꓟ ꓡꓰ ꓐꓰ ꓡꓳ ꓒꓱ ꓗꓪ ꓔꓬ ꓢꓴ ꓐꓱ ꓶ ꓠꓽ ꓜꓻ ꓫꓵ ꓑꓮꓲ ꓟ ꓠꓽ ꓮ ꓗꓪ ꓖꓶ ꓐꓶ ꓟꓽ ꓠ꓿ ꓮꓽ ꓒꓴ ꓙꓳ ꓳ ꓫꓬꓻ ꓙꓳ ꓮꓸ ꓫꓵ ꓙꓳ ꓐꓯ ꓟ ꓠꓽ ꓜꓽ ꓠꓱ ꓐꓴ ꓠꓽ ꓲ ꓟꓬ ꓡꓰ ꓘꓳ ꓟꓽ ꓗꓴꓸ꓿ ꓖꓯ ꓜꓲꓽ ꓟꓽ ꓟꓳꓻ ꓥꓳ ꓢꓯ ꓜꓽ ꓠꓱ ꓘꓳ ꓘꓳ ꓔꓳ ꓫꓵꓽ ꓕꓲ ꓧꓪꓹ ꓧꓪ ꓢꓳ ꓦ ꓟꓬ ꓬꓰ ꓖꓰ ꓪꓯꓼ ꓢꓲ ꓟꓳꓻ ꓟꓽ ꓥ꓿ ꓪꓴꓸ ꓗꓪ ꓐꓶ ꓟꓽ ꓠꓸ ꓪꓳꓽ ꓫꓬ ꓠꓯ꓿ ꓪꓴꓸ ꓡꓰ ꓠꓬꓲ ꓡꓳ ꓒꓱ ꓗꓪ ꓔꓬ ꓢꓴ ꓐꓱ ꓶ ꓠꓬ ꓡꓳ ꓒꓱ ꓗꓪ ꓐꓶ ꓠ ꓔ ꓟ ꓪꓴ-ꓢ ꓐꓯ ꓘꓶ ꓕꓳ ꓟ ꓔꓯ ꓚꓲꓸ ꓚ ꓢꓲ ꓠꓲ ꓠꓬꓲꓸ ꓟꓲ ꓫꓸ ꓟꓴ ꓙꓲꓽ ꓙꓳˍ ꓟ ꓮꓸ ꓟꓬ ꓫꓵꓽ ꓥ ꓟ ꓗꓪ ꓐꓰ ꓙꓻ ꓡꓯꓽ ꓘꓳˍ ꓥꓳ꓿ ꓬꓲ ꓚꓰꓹ ꓪꓴꓸ 2 ꓕꓱ 7 ꓝꓲ ꓗꓪ ꓮꓸ ꓓꓯ ꓐꓰ ꓲ ꓪꓽ ꓔꓯ ꓪꓴ-ꓢ ꓡꓰ ꓚꓰꓼ ꓓꓳ ꓡ ꓕꓯ ꓦ ꓔꓬ ꓟ ꓠ ꓘꓴ ꓗꓪ ꓟꓲꓽ ꓦꓲ ꓢꓯꓼ ꓧꓳ ꓖꓶ ꓢꓲ ꓲ ꓪꓽ ꓔꓯ ꓢꓯꓸ ꓡ ꓝꓲ ꓙꓳ꓿ ꓮꓸ ꓓꓯ ꓠꓱ ꓖꓴꓽ ꓗꓪ ꓐꓰ ꓲ ꓪꓽ ꓔꓯ ꓚꓰꓼ ꓓꓳ ꓡ ꓪ ꓐꓯꓳ꓿ ꓖꓳ ꓡꓱ ꓥ ꓟꓲ ꓟꓽ ꓢꓯꓸ ꓡ꓾ ꓟꓽ ꓢꓯꓸ ꓡ ꓕꓯ ꓪꓴ-ꓢ ꓡꓰ ꓟꓲꓽ ꓦꓲ ꓢꓯꓼ ꓧꓳꓽ ꓩꓴ ꓡ ꓪ꓿ ꓪꓴ-ꓢ ꓡꓰ ꓢꓯꓼ ꓟꓵ ꓧꓳꓽ ꓩꓴ ꓡ ꓪ ꓙꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ ꓫꓸ ꓟꓴ ꓙꓲꓽ ꓙꓳˍ ꓟ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓫꓸ ꓟꓴ ꓙꓲꓽ ꓙꓳˍ ꓟ ꓠꓬ ꓩꓴꓽ ꓤ ꓩꓴꓽ ꓗꓳꓸ ꓓꓴꓽ ꓚꓵꓽ ꓡꓰ ꓚꓵꓹ ꓦ ꓔꓬ ꓟ ꓗꓳꓸ ꓐꓳ ꓖꓰ ꓠꓲ ꓔ ꓐꓳ ꓖꓰ ꓠꓲ ꓩꓴꓽ ꓤ ꓩꓴꓽ ꓟꓽ ꓠꓽ ꓟꓽ ꓦ ꓕꓲ ꓑꓸ ꓡꓰ ꓠꓬꓲ ꓟꓽ ꓠ ꓟ ꓦꓵꓻ ꓡ ꓕꓲ ꓠꓬꓲ ꓗꓪ ꓐꓰ ꓠꓬꓲꓸ ꓟꓲ ꓗꓪ ꓛꓲ ꓵ ꓠꓬꓲ ꓐꓯ ꓠꓽ ꓡꓴꓽ ꓦ ꓢꓲ ꓵ ꓠꓬꓲ ꓐꓯ ꓠꓬ ꓮ ꓟꓬ ꓡ ꓮ ꓟꓬ ꓔꓴ ꓧꓪ ꓦ ꓗꓷ ꓡꓰ ꓟꓽ ꓢꓷ꓿ ꓒꓴꓽ ꓤ ꓒꓴꓽ ꓒꓴꓽ ꓤ ꓒꓴꓽ ꓳ' ꓟ ꓬꓲ ꓒꓵꓽ ꓔꓯ ꓡ ꓥꓳ ꓐꓯ ꓠꓬ ꓣꓳ ꓐꓶꓻ ꓘꓴˍ ꓡ꓿ ꓠꓯ ꓢꓲꓽ ꓦꓲ ꓗꓪ ꓮꓳ-ꓢꓲ-ꓙꓲ ꓮꓸ-ꓢꓲ-ꓙꓲ ꓐꓯ ꓓꓴ ꓟ ꓗꓶꓸ ꓡ ꓕꓽ ꓠꓴ ꓕꓲ ꓕꓴ ꓟ ꓖꓴ ꓡꓰ ꓕꓽ ꓮ ꓠꓬ ꓔꓴ ꓐꓶ ꓠ ꓔ ꓐꓯ ꓓꓴ ꓟ ꓪꓴꓸ ꓟ ꓢꓪꓸ ꓠꓬꓲ ꓫꓴ ꓠꓯ ꓞꓲꓼ ꓦꓲ ꓗꓪ ꓡꓰ ꓮꓽ ꓘꓶꓸ ꓐꓶ ꓠ ꓔ ꓟꓲꓽ ꓦꓲ ꓢꓯꓼ ꓦ ꓓꓴ ꓟ ꓦ ꓟꓽ ꓘꓴ ꓡ ꓔ ꓦ ꓟ ꓪꓴ-ꓢ ꓠꓬ ꓣꓳ ꓔꓯ ꓬꓲ ꓒꓵꓽ ꓟꓽ ꓐꓯ ꓐꓯ ꓦꓵꓻ ꓡ ꓕꓲ ꓠꓬꓲ ꓗꓪ ꓐꓰ ꓠꓬꓲꓸ ꓟꓲ ꓗꓪ ꓛꓲ ꓩꓴ ꓜꓽ ꓩꓴ ꓦ ꓡ ꓝꓲ ꓕꓽ ꓪꓴ-ꓢ ꓠꓴ ꓔꓯ ꓫꓸ ꓟꓴ꓿ ꓠꓴ ꓡꓰ ꓥꓪ ꓠꓴ ꓔꓯ ꓢꓯꓸ ꓔꓬ ꓝꓲˍ ꓟ ꓠꓬ ꓠꓻ ꓘꓵꓻ ꓟ ꓞꓲꓽ ꓩꓴ ꓡ ꓟꓷꓽ ꓠꓷꓹ ꓟ ꓞꓲꓽ ꓩꓴ ꓡ ꓐꓯ ꓠꓬ ꓑꓲ ꓡꓲ ꓑꓲ ꓡꓲ ꓫꓵꓻ ꓓꓴ ꓟ ꓓꓰꓽ ꓥꓳ꓿ ꓖꓳ ꓡꓱ ꓥ ꓟꓲ ꓪꓴ-ꓢ ꓡꓰ ꓕꓱ ꓡꓱ ꓐꓰ ꓦ ꓔꓬ ꓝꓲˍ ꓠꓬꓲ ꓪꓴ-ꓢ ꓠꓴ ꓔꓯ ꓫꓸ ꓟꓴ ꓐꓰ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓐꓯ ꓕꓯ ꓦ ꓔꓬ ꓟ ꓟꓲꓽ ꓦꓲ ꓢꓯꓼ ꓖꓳ ꓟ ꓡꓰ ꓟꓽ ꓞꓲ ꓥꓳꓽ ꓙꓱ ꓗꓴꓸ ꓕꓱ 10 ꓝꓲꓸ ꓗꓪ ꓐꓯ ꓕꓯ ꓚꓰꓼ ꓢꓴ ꓪꓴ-ꓢ ꓔꓯ ꓙꓳ ꓒꓵꓽˍ ꓟ ꓠꓬ ꓙꓳ ꓒꓵꓽ ꓗꓴˍ ꓟ ꓡꓽ ꓞꓳ ꓒꓬꓱꓼ ꓡ ꓠꓬꓲ ꓪꓴ-ꓢ ꓔꓯ ꓢꓷꓸ ꓗꓴˍ ꓟ ꓪꓴ-ꓢ ꓔꓯ ꓦ ꓡꓱ ꓗꓴˍ ꓟ ꓪꓴ-ꓢ ꓔꓯ ꓙꓳ ꓒꓵꓽ ꓗꓴˍ ꓟ ꓪꓴ-ꓢ ꓤ ꓠꓱ ꓪꓴ-ꓢ ꓮ ꓐꓲ ꓮ ꓟꓲꓽ ꓒꓬꓱꓼ ꓡ ꓠꓬꓲ ꓪꓴ-ꓢ ꓔꓯ ꓫꓸ ꓟꓴ꓿ ꓪꓴ-ꓢ ꓔꓯ ꓟꓽ ꓙꓳ ꓒꓵꓽ ꓢꓴ ꓠꓽ ꓪꓴꓸ ꓔꓲꓸ ꓪꓴꓸ ꓑ ꓖꓳ ꓪꓴꓸ ꓖꓳ ꓟꓶ ꓡꓰ ꓟꓽ ꓢꓷ ꓠꓴ ꓪꓽ ꓕꓲ ꓣꓳ ꓠꓬꓲꓸ ꓟꓲ ꓣꓳ ꓜꓶꓻ ꓗꓪˍ ꓟꓲ ꓚꓬꓹ ꓠꓬꓲ ꓪꓴ-ꓢ ꓔꓯ ꓟꓽ ꓙꓳ ꓒꓵꓽ ꓢꓴ ꓮ ꓡꓲ ꓜꓳꓽ ꓟ ꓖꓳ ꓡꓱ ꓬꓰ ꓔꓬ ꓢꓴ ꓠꓽ ꓫꓵꓻ ꓖꓳ ꓡꓱ ꓧꓪꓽ ꓗꓳ ꓓꓱꓽˍ ꓟꓲ ꓕꓲ ꓑꓹ ꓤ ꓗꓪ ꓖꓳ ꓡꓱ ꓖꓴˍ꓿ ꓖꓳ ꓡꓱ ꓥ ꓟꓲ ꓣꓳ ꓠꓬ ꓣꓳ ꓔꓯ ꓪꓴ-ꓢ ꓔꓯ ꓙꓳ ꓒꓵꓽ ꓗꓴˍ ꓟ ꓪꓴ-ꓢ ꓡꓰ ꓠꓲꓹ ꓟ ꓕꓱ ꓟ ꓗꓶ ꓖꓶ ꓡ ꓟ ꓑꓶꓸ ꓓꓴ ꓪꓴ-ꓢ ꓠꓴ ꓔꓯ ꓫꓸ ꓟꓴ꓿ ꓥꓪ ꓖꓶ ꓠꓴ ꓤ ꓠꓱ ꓒꓬꓱꓼ ꓡ ꓠꓬꓲ ꓢꓯꓼ ꓟꓬ ꓝꓸ ꓟꓶ ꓢꓴ ꓪꓴ ꓟꓴꓽ ꓗꓪ ꓦꓲ ꓗꓪ ꓙꓰ ꓢꓴ ꓪꓴ-ꓢ ꓤ ꓠꓱ ꓒꓬꓱꓼ ꓡ ꓝꓲˍ ꓠꓬꓲ ꓪꓴ-ꓢ ꓠꓴ ꓔꓯ ꓫꓸ ꓟꓴ ꓐꓰ ꓐꓯ ꓙꓲꓽ ꓙꓳˍ꓿ ꓥꓳꓽ ꓙꓱ ꓗꓴꓸ ꓕꓱ 10 ꓝꓲꓸ ꓗꓪ ꓬꓲꓹ ꓧꓳꓽ ꓧꓪꓽ ꓔꓯ ꓙꓳ ꓒꓵꓽˍ ꓟ ꓠꓬ ꓙꓽ ꓗꓴꓸ ꓠꓲꓹ ꓪꓴꓸ ꓔꓴˍ ꓟ ꓥ ꓙꓳ꓿ ꓙꓽ ꓗꓴꓸ ꓠꓲꓹ ꓠꓬꓲꓸ ꓟꓲ ꓣꓳꓽ ꓓꓰꓽ ꓜꓴꓻ ꓟ ꓥ ꓟꓲ ꓙꓽ ꓗꓴꓸ ꓠꓲꓹ ꓙꓳˍ ꓧꓪꓽ ꓠꓲꓹ ꓕꓱ ꓡꓱ ꓢꓯꓸ ꓔꓬ ꓠꓹ ꓥꓳ꓿ ꓟꓽ ꓥ ꓐꓯ ꓕꓱ ꓗꓪ ꓠꓴ ꓔꓯ ꓮꓽ ꓟ ꓖꓶ ꓤ ꓡ ꓐꓶꓽ ꓟꓵꓽ ꓟ ꓗꓪ ꓠꓴ ꓦꓲ ꓗꓪ ꓙꓳˍ꓾ ꓠꓴ ꓦ ꓟꓲ ꓗꓪ ꓙꓳˍ꓾ ꓠꓴ ꓔꓶ ꓤ ꓔꓶ ꓓꓳ ꓖꓴ ꓗꓪ ꓡꓰ ꓟꓽ ꓙꓳˍ ꓡꓯ꓿ ꓖꓳ ꓡꓱ ꓥ ꓟꓲ ꓪꓴ-ꓢ ꓡꓰ ꓮ ꓡꓲ ꓐꓲ ꓢꓲ ꓧꓪ ꓤ ꓧꓪ ꓓꓳ ꓠ ꓔ ꓟ꓾ ꓮ ꓡꓲ ꓤ ꓪ ꓠ ꓔ ꓟ ꓬꓲ ꓚꓱꓹ ꓟ ꓣꓳ ꓔꓯˍ ꓟꓲ ꓓꓵꓽ ꓙꓽ ꓛꓲ ꓡ ꓝꓲ꓿ ꓗꓳꓹ ꓐꓳ ꓔ ꓑꓳꓸ ꓮ ꓡꓲ ꓐꓲ ꓝꓸ ꓠꓹ ꓟ꓾ ꓮ ꓡꓲ ꓐꓲ ꓙꓻ ꓡꓯꓽ ꓘꓳ ꓠꓹ ꓟ꓾ ꓡꓳ ꓑ ꓔꓯ ꓮ ꓡꓲ ꓐꓲ ꓡꓳ ꓑ ꓦꓲ ꓗꓪ ꓟꓲꓽ ꓮ ꓡꓲ ꓬꓰ ꓠꓹ ꓟ ꓬꓲ ꓫꓵꓻ ꓬꓲ ꓙꓵꓽ ꓗꓪˍ ꓟꓲ ꓕꓱ ꓡꓱ ꓓꓵꓽ ꓙꓽ ꓗꓴꓸ ꓝꓲ꓿ ꓡꓳ ꓑ ꓐꓯ ꓘꓶꓽ ꓠ ꓠꓹ ꓗꓴꓸ ꓝꓲ꓾ ꓟꓲꓽ ꓬꓲꓻ ꓗꓴꓸ ꓝꓲ꓾ ꓕꓱ ꓡꓱ ꓫꓵꓽ ꓛꓲ ꓪꓵꓽ ꓡꓯꓼ ꓪꓵꓽ ꓡꓯꓼ ꓒꓯꓹ ꓛꓲ ꓒꓯꓹ ꓢꓯꓼ ꓕꓱ ꓡꓱ ꓢꓯꓼ ꓧꓳꓽ ꓖꓶˍ ꓢꓲ ꓙꓽ ꓗꓴ ꓠꓲꓹ ꓙꓳ ꓙꓳˍ ꓡꓰ ꓢꓳ ꓟꓽ ꓠꓲꓹ ꓜꓳ ꓠꓹ ꓟ ꓢꓳ ꓟꓽ ꓠꓬꓲ ꓐꓴ ꓠꓹ ꓟ ꓬꓲ ꓡꓰ ꓞꓳ ꓙꓳ ꓐ ꓡ ꓟ ꓪꓴ-ꓢ ꓡꓰ ꓣꓳ ꓔꓯ ꓕꓱ ꓡꓱ ꓖꓶ ꓡ ꓟ ꓑꓶꓸ ꓓꓴ ꓳꓹ ꓟ ꓑꓶꓸ ꓓꓴˍ ꓟꓲ ꓪꓴ-ꓢ ꓔꓯ ꓫꓸ ꓟꓴ꓿ ꓠꓬꓲ ꓟꓲ ꓙꓽ ꓗꓴ ꓠꓲꓹ ꓟꓽ ꓙꓳ ꓣꓳ ꓜꓲꓽ ꓣꓳ ꓟꓴ ꓔ ꓕꓽ ꓠꓽ ꓠꓴ ꓢꓪꓸ ꓠꓬꓲ ꓓꓰ ꓖꓶ ꓥꓳ꓿ ꓕꓳ ꓶ ꓠꓬꓲ ꓓꓻ ꓡꓰ ꓮꓽ ꓔꓳ ꓓ ꓗꓹ ꓥꓳ꓿ ꓜꓽ ꓘꓹ ꓘꓹ ꓔ ꓢꓴ ꓠꓽ ꓮꓸ ꓫꓵ ꓡꓰ ꓪ ꓟꓽ ꓓ꓿ ꓬꓲ ꓖꓳ ꓡꓱ ꓞꓳ ꓫꓵꓽ ꓟ ꓓꓰꓽ ꓥꓳ꓿ ꓢꓳ ꓟꓽ ꓣꓱꓽ ꓡ ꓕ ꓟꓽ ꓓ ꓥꓳ ꓢꓯ꓾ ꓢꓳ ꓣꓱꓽ ꓟꓽ ꓠ ꓬꓲ ꓕ ꓮꓽ ꓟ ꓟꓲ ꓣꓱꓽ ꓟꓽ ꓠ ꓡ ꓕ ꓠꓴ ꓮ ꓡꓲ ꓢꓷꓸ ꓢꓯꓸ ꓔꓬ ꓐ ꓡ꓿ ꓕꓱ ꓡꓱ ꓔ ꓟ ꓑꓶꓸ ꓓꓴ ꓪꓴ-ꓢ ꓡꓰ ꓣꓳ ꓔꓯ ꓪꓴꓸ ꓡꓰ ꓟꓽ ꓗꓷ ꓡ ꓝꓲ꓾ ꓞꓳ ꓟꓶ ꓞꓳ ꓙꓲꓽ ꓟꓽ ꓒꓬꓱꓼ ꓡ ꓝꓲ꓾ ꓕꓲ ꓟ ꓪꓴ-ꓢ ꓤ ꓠꓱ ꓒꓬꓱꓼ ꓡ ꓝꓲ ꓠꓬꓲ ꓪꓴ-ꓢ ꓔꓯ ꓫꓸ ꓟꓴ ꓐꓰ ꓐꓯ ꓙꓲꓽ ꓙꓳˍ ꓟ ꓥ ꓪ꓿ ꓖꓳ ꓟ ꓡꓰ ꓟꓽ ꓞꓲ ꓠꓬꓲꓸ ꓟꓲ ꓐꓶꓽ ꓟꓵꓽ ꓢꓲ ꓟꓵꓽ ꓗꓪ ꓔꓬ ꓟ ꓦꓬꓼ ꓠꓬꓲ ꓠꓯꓸꓼ ꓗꓪ ꓪꓴ-ꓢ ꓡꓰ ꓟꓴꓽ ꓖꓪ ꓛꓳꓽ ꓞꓲ ꓠꓲ ꓦꓰꓼ ꓕꓱ ꓛꓳꓽ ꓝꓲ ꓗꓪ ꓞꓳ ꓔꓲꓸ ꓪꓽ ꓔꓲꓸ ꓔꓯ ꓦꓲ ꓙꓳ ꓗꓪ ꓙꓳ ꓡ ꓝꓲˍ ꓥ ꓐꓯꓳ꓿ ꓠꓬꓲꓸ ꓟꓲ ꓣꓳ ꓕꓲ ꓣꓳ ꓥ ꓟꓲ ꓐꓶꓽ ꓟꓵꓽ ꓗꓪ ꓚꓳꓸ ꓕꓲ ꓗꓪ ꓛꓲ ꓡ꓾ ꓐꓶꓽ ꓟꓵꓽ ꓗꓪ ꓣꓳ ꓚꓲꓸ ꓛꓬ ꓟꓵꓽ ꓗꓪ ꓚꓳꓸ ꓓꓳ ꓡ꓿ ꓬꓲ ꓖꓳ ꓡꓱ ꓡꓱ ꓕꓲ ꓣꓳˍ ꓕꓲ ꓖꓰ ꓚꓳꓸ ꓥꓳ꓿ ꓮ ꓡꓲ ꓟ ꓖꓶ ꓠꓲ ꓐꓶꓽ ꓟꓵꓽ ꓖꓬ ꓕꓽ ꓕꓲ ꓦꓲ ꓑꓱ ꓡꓱ ꓒꓱ ꓡꓱ ꓮ ꓡꓲ ꓟ ꓬꓲ ꓟꓽ ꓖꓰ ꓚꓳꓸ꓿ ꓬꓲ ꓔꓲꓸ ꓕꓲ ꓖꓰ ꓚꓳꓸ꓿ ꓕꓲ ꓗꓪ ꓚꓳꓸ ꓦꓲ ꓧꓪ ꓢꓲ ꓠꓲ ꓤ ꓙꓳ ꓠꓱ ꓙꓳ ꓡ ꓖꓴ꓿ ꓪꓴ-ꓢ ꓡꓰ ꓞꓳ ꓔꓲꓸ ꓪꓽ ꓔꓲꓸ ꓔꓯ ꓦꓲ ꓙꓳ ꓗꓪ ꓙꓳ ꓡ ꓝꓲˍ ꓐꓯ꓿ ꓠꓬꓲꓸ ꓟꓲ ꓠꓴ ꓡꓳꓽ ꓟꓲꓽ ꓟꓵꓽ ꓗꓪ ꓚꓳꓸ ꓡ ꓕꓽ ꓠꓴ ꓕꓲ ꓣꓳˍ ꓡꓰ ꓡ ꓚꓳꓸ ꓥꓳ꓿ ꓕꓲ ꓗꓪ ꓛꓲ ꓡ ꓕꓽ ꓬꓲ ꓦꓲ ꓓꓽ ꓟ ꓕꓲ ꓦꓲ ꓒꓬꓱꓼ ꓡꓳ꓿ ꓥꓪ ꓠꓴꓽ ꓕꓲ ꓦꓲ ꓖꓶ ꓟꓬꓹ ꓔꓲ ꓒꓬꓱꓼ ꓡꓳ ꓟ ꓮꓸ ꓫꓵ ꓡꓰ ꓐꓯ ꓖꓴ ꓟꓽ ꓓ꓿ ꓬꓲ ꓖꓳ ꓡꓱ ꓥꓳ ꓪꓴ-ꓢ ꓡꓰ ꓞꓳ ꓔꓲꓸ ꓪꓽ ꓔꓲꓸ ꓔꓯ ꓦꓵꓻ ꓪꓴꓽ ꓡ ꓝꓲˍ ꓟ ꓐꓰ ꓤ ꓟꓬꓽ ꓠꓱ ꓟꓬꓽ ꓡ ꓝꓲˍ ꓟ ꓪꓴ-ꓢ ꓕꓱ ꓟ ꓑꓶꓸ ꓓꓴ ꓪꓴ-ꓢ ꓔꓯ ꓫꓸ ꓟꓴ ꓐꓯˍ ꓟ ꓠꓬ ꓕꓱ ꓟ ꓪꓴꓸ ꓠꓬꓲ ꓐꓯ ꓙꓲꓽ ꓙꓳˍ ꓡꓳ꓿ ꓮ ꓡꓲꓳ ꓐꓯ ꓠꓬ ꓪꓴ-ꓢ ꓗꓪ ꓐꓰ ꓟꓽ ꓥ ꓠꓬ ꓮꓸ ꓫꓵˍ ꓟꓲ ꓟꓬꓽ ꓡ ꓓꓴ ꓟꓽ ꓙꓳ꓾ ꓐꓶꓹ ꓡ ꓓꓴ ꓟꓽ ꓙꓳ꓿ ꓪꓴ-ꓢ ꓶꓼ ꓤ ꓫꓱꓹ ꓤ ꓧꓳꓽ ꓖꓶˍ ꓟ ꓑꓶꓸ ꓓꓴ ꓤ ꓙꓳ ꓠꓱ ꓙꓳ ꓐꓯ ꓓꓻ ꓟꓸ ꓠ ꓐꓹ ꓐ ꓟꓹ ꓟ ꓔꓯ ꓬꓰ ꓙ ꓗꓴˍ ꓟ ꓮ ꓑ ꓮ ꓬꓽ ꓔꓯ ꓫꓱꓹ ꓤ ꓗꓴˍ ꓟ ꓤ ꓙꓳ ꓠꓱ ꓙꓳ ꓡ ꓠꓬꓲ ꓪꓴ-ꓢ ꓠꓴ ꓔꓯ ꓫꓸ ꓟꓴ ꓐꓯ ꓓꓴ ꓟ ꓣꓳ ꓡꓱ ꓐꓯ ꓙꓲꓽ ꓙꓳˍ ꓐꓷ꓿ ꓝꓮꓲ ꓠꓬ ꓟꓴꓽ ꓖꓪ ꓕꓳ ꓶ 127 ꓕꓱ 3 ꓝꓲꓸ ꓗꓪ ꓤ ꓘꓶꓻ ꓗꓪ ꓶꓻ ꓡꓰˍ ꓟ ꓟꓲ ꓬꓲ ꓖꓶ ꓡ ꓟ ꓡꓯꓼ ꓫꓴ ꓥꓳ꓿ ꓮ ꓟꓶ ꓤ ꓠꓱ ꓟꓽ ꓙꓳ ꓢꓴ ꓠꓱꓸ ꓐꓯꓼ ꓕꓲ ꓖ ꓗꓪ ꓥꓳ ꓐꓯ ꓠꓬ ꓠꓴ ꓜꓽ ꓞꓳ ꓑ ꓜꓽ ꓟ ꓔꓯ ꓘꓶꓸ ꓔꓳ ꓫꓬꓼ ꓐꓷ꓿ ꓠꓱꓸ ꓐꓯꓼ ꓞꓳ ꓫꓵꓽ ꓠꓽ ꓠꓲ ꓪꓴꓸ ꓡꓰ ꓗ ꓕꓯ ꓞꓳ ꓑ ꓜꓽ ꓟ ꓟꓽ ꓦꓵ ꓡ ꓠꓴ ꓔꓯ ꓧꓹ ꓡꓰ ꓧꓹ ꓩꓴ ꓡ ꓪ꓿ ꓖꓯ ꓫꓵꓸ ꓟ ꓮꓸ ꓫꓵ ꓐꓯ ꓟꓵ ꓞꓰꓹ ꓚ ꓟ ꓞꓰꓹ ꓖꓴ ꓐꓯ ꓥꓳ ꓢꓯ꓾ ꓒꓵꓽ ꓒ ꓪ ꓚ ꓟꓽ ꓠ ꓐꓯ ꓥꓳ ꓢꓯ꓾ ꓪꓴꓸ ꓡꓰ ꓧꓪꓽ ꓗꓴ ꓓꓵꓽ ꓕꓲ ꓛꓲ ꓗꓪ ꓓꓵꓽ ꓙ ꓡ ꓕꓱ ꓡꓱ ꓔꓳ ꓬꓰ ꓐꓷ꓿ ꓜꓽ ꓙꓳ ꓠꓹ ꓟ ꓐꓱ ꓶ ꓠꓯ ꓞꓲ ꓦꓬ ꓕꓲ ꓠꓬꓲ ꓕꓲ ꓠꓬꓲ ꓔꓶꓸ ꓙꓵ ꓜꓽ ꓠꓱ ꓗꓷ ꓮ ꓡꓲ ꓗꓷ ꓡꓰ ꓗꓷ ꓟꓽ ꓓꓵꓽ ꓡꓰ꓾ ꓮ ꓡꓲ ꓗꓷ ꓡꓰ ꓗꓷ ꓟꓽ ꓓꓵꓽ ꓡꓰ꓿ ꓕꓱ ꓡꓱ ꓔꓳ ꓫꓵꓽ ꓗ ꓘꓶꓸ ꓙꓳ꓿ ꓪꓴ-ꓢ ꓠꓲ ꓟꓽ ꓬꓰ ꓓꓽ ꓠꓽ ꓠꓴ ꓟꓲ ꓠꓯ ꓢꓷꓸ ꓠꓲꓹ ꓙꓳ ꓠꓬꓲ ꓩꓴ ꓠꓬꓲ ꓖꓶ ꓠꓲ ꓟꓽ ꓓ ꓚꓰꓼ ꓐꓷ ꓟ ꓖꓳ ꓡꓱ ꓥ ꓟ ꓑꓶꓸ ꓓꓴ ꓪꓴ-ꓢ ꓡꓰ ꓣꓳ ꓔꓯ ꓜꓽ ꓙꓳ ꓠꓱ ꓙꓳ ꓝꓲˍ ꓟ ꓠꓬ ꓪꓴ-ꓢ ꓣꓱꓽ ꓛꓰ ꓓꓽ ꓟ ꓣꓳ ꓕꓯꓽ ꓢꓲ ꓗꓪ ꓢꓷꓸ ꓢꓴ ꓓꓻ ꓢꓴ ꓒꓬꓱꓼ ꓡ ꓝꓲˍ ꓟ ꓠꓬ ꓣꓳ ꓜꓽ ꓣꓳ ꓠꓱ ꓥ ꓡꓳ꓿ ꓮ ꓡꓲꓳ ꓐꓯ ꓠꓬ ꓕꓲ ꓜꓶꓻ ꓗꓸ ꓠꓯꓸ ꓕꓲ ꓜꓶꓻ꓾ ꓕꓲ ꓜꓶꓻ ꓗꓸ ꓠꓯꓸ ꓕꓲ ꓜꓶꓻ ꓓꓻ ꓒ ꓢꓷꓸ ꓒ ꓒꓬꓱꓼ ꓡ ꓠ ꓔ꓿ ꓮ ꓑ ꓮꓸ ꓬꓽ ꓐꓴ ꓕꓯꓽ ꓢꓲ ꓗꓪ ꓠꓬ ꓮꓽ ꓐꓽ ꓐꓴ ꓢꓷꓸ꓾ ꓮꓽ ꓐꓽ ꓕꓯꓽ ꓢꓲ ꓗꓪ ꓠꓬ ꓜꓽ ꓢꓷꓸ꓾ ꓜꓽ ꓕꓯꓽ ꓢꓲ ꓗꓪ ꓠꓬ ꓡꓲ ꓑꓸ ꓢꓷꓸ꓾ ꓕꓱ ꓡꓱ ꓕꓲ ꓚ ꓡꓰ ꓕꓲ ꓚ ꓕꓱ ꓡꓱ ꓟꓲ ꓠꓯ ꓟꓴ ꓙꓰ ꓗꓪ ꓟꓲ ꓓꓯ ꓠ ꓔ꓿ ꓕꓱ ꓡꓱ ꓒꓬꓱꓼ ꓡ ꓟ ꓕꓱ ꓡꓱ ꓫꓵꓽ ꓶꓼ ꓤ ꓫꓱꓹ ꓤ ꓬꓲ ꓢꓯꓼ ꓟ ꓙꓳ ꓫꓵꓽ ꓟꓬꓽ ꓡ ꓐꓶꓹ ꓡ ꓗꓴꓸ ꓫꓵꓽ ꓕꓱ ꓡꓱ ꓖꓶ ꓡ ꓠꓬꓲ ꓐꓹ ꓐ ꓪꓴ-ꓢꓺꓳ꓾ ꓠꓴ ꓔꓯ ꓮꓽ ꓘꓶꓹ ꓫꓸ ꓟꓳ ꓟ꓿ ꓥꓪ ꓠꓴ ꓤ ꓠꓱ ꓐꓴ ꓗꓷ ꓕꓱ ꓡꓱ ꓙꓳˍ ꓠꓬꓲ ꓪꓴ-ꓢ ꓠꓴ ꓔꓯ ꓫꓸ ꓟꓳ ꓐꓰ ꓕꓱ ꓡꓱ ꓐꓯ ꓗꓴꓸ ꓠ ꓔꓳ ꓫꓵꓽ ꓥ ꓐꓷ꓿ ꓖꓳ ꓟ ꓡꓰ ꓟꓽ ꓞꓲ ꓟꓴꓽ ꓖꓪ 65 ꓕꓱ 10 ꓝꓲꓸ ꓗꓪ ꓐꓯˍ ꓕꓯ ꓦ ꓟꓲ ꓡꓽ ꓘꓶꓽ ꓟꓽ ꓚꓱꓹ ꓗꓪ ꓪꓴ-ꓢ ꓡꓰ ꓟꓴꓽ ꓗꓪ ꓟꓶꓽ ꓦ ꓦ ꓖꓶ ꓡ ꓢꓲ ꓠꓲ ꓟꓲ ꓠꓯ ꓔꓯ ꓠꓱ ꓡꓰ ꓝꓲ ꓙꓲ ꓡ ꓝꓲ ꓕꓱ ꓟ ꓠꓬ ꓔꓶ ꓤ ꓔꓶ ꓓꓳ ꓢꓴ ꓐꓱ ꓥ ꓡꓳ꓿ ꓔꓶ ꓤ ꓔꓶ ꓓꓳˍ ꓟ ꓕꓱ ꓟ ꓠꓬ ꓟꓴꓽ ꓗꓪ ꓓꓰꓽ ꓐ ꓡ ꓖꓶ ꓔꓶ ꓤ ꓟꓽ ꓠ꓾ ꓟꓶꓽ ꓦ ꓓꓰꓽ ꓦ ꓡ ꓖꓶ ꓛꓵꓽ ꓖꓴ ꓓꓴ ꓟ ꓓꓰꓽ ꓥꓳ꓿ ꓮꓽ ꓙꓵ ꓒꓬꓱꓼ ꓐꓬ ꓟꓽ ꓓ꓾ ꓙꓲ ꓡ ꓟꓽ ꓓ꓾ ꓪ ꓤ ꓟꓽ ꓓ꓿ ꓟꓴꓽ ꓗꓪ ꓐ ꓝꓲꓸ ꓗꓪ ꓟꓴꓽ ꓗꓪ ꓐ ꓖꓶ ꓡ꓾ ꓟꓶꓽ ꓦ ꓦ ꓝꓲꓸ ꓗꓪ ꓟꓶꓽ ꓦ ꓦ ꓖꓶ ꓡ ꓠꓬꓲ ꓪꓴ-ꓢ ꓠꓴ ꓔꓯ ꓫꓸ ꓟꓳ꓿ ꓠꓬꓲꓸ ꓟꓲ ꓡꓳ ꓒꓱ ꓗꓪ ꓔꓬ ꓢꓴ ꓐꓴ ꓠꓬ ꓮ ꓡꓲ ꓐꓯ ꓠ ꓔ꓿ ꓣꓳ ꓔꓯ ꓠꓽ ꓟꓶꓽ ꓞꓳ ꓟꓶꓽ ꓠꓶꓹ ꓟꓽ ꓙꓳ꓿ ꓮꓽ ꓠꓱ ꓞꓳ ꓟꓶꓽ ꓦꓬꓼ ꓠꓬꓲ ꓗꓪ ꓦ ꓟꓲ ꓬꓲꓻ ꓤ ꓕꓽ ꓘꓶꓽ ꓫꓬꓹ ꓔꓶ ꓕꓲ ꓟꓶˍ ꓔꓶ ꓤ ꓥꓳ꓿ ꓢꓶꓹ ꓢꓶꓽ ꓔꓶ ꓕꓲ ꓟꓶˍ ꓥꓳ꓿ ꓜꓻ ꓔꓶ ꓕꓲ ꓟꓶˍ ꓥꓳ꓿ ꓖꓳ ꓡꓱ ꓥ ꓟꓲ ꓡꓳ ꓒꓱ ꓗꓪ ꓛꓲ ꓡ ꓕꓽ ꓠꓽ ꓕꓲ ꓑꓹ ꓢꓲ ꓜꓲꓽ ꓙꓳ ꓧꓹ ꓦ ꓪꓴꓸ ꓫꓵꓽ ꓙꓳ ꓙꓲ ꓔꓲ ꓗꓪ ꓟꓽ ꓛꓵꓽ ꓡꓰꓳ ꓫꓵꓽ ꓜꓲꓻ ꓑꓬꓹ ꓫꓵꓽ ꓠꓴ ꓡꓰ ꓪꓴꓻ ꓤ ꓕꓲ ꓖ꓾ ꓮꓸ ꓫꓵꓽ ꓠꓲꓹ ꓡꓰ ꓖꓳ ꓤ ꓕꓲ ꓖ꓾ ꓢꓶꓹ ꓢꓶꓽ ꓡꓳ ꓢꓶꓽ ꓐꓯˍ ꓟ ꓟꓶꓽ ꓞꓳ ꓟꓶꓽ ꓠꓷꓹ ꓟꓽ ꓢꓷꓸ ꓪ꓿ ꓮ ꓕꓽ ꓡꓰ ꓓꓱꓼ꓾ ꓮ ꓕꓽ ꓡꓰ ꓓꓱꓼ꓾ ꓮ ꓕꓽ ꓡꓰ ꓙꓵꓽ ꓔꓬ ꓙꓳ꓿ ꓟꓽ ꓙꓳ ꓫꓵꓽ ꓕꓲ ꓫꓵꓽ ꓡꓰ ꓟꓽ ꓙꓳ꓿ ꓮ ꓑ ꓮ ꓬꓽ ꓮ ꓐꓽ ꓪꓴꓸ ꓞꓲꓼ ꓗꓪ ꓪꓴꓸ ꓡꓰ ꓫꓵꓽ ꓙꓳ ꓠꓬꓲˍ ꓡ꓿ ꓢꓷꓸ ꓢꓷꓽ ꓘꓽ ꓘꓽ ꓤ ꓟ ꓡꓰ ꓠꓲ ꓬꓲ ꓫꓵꓽ ꓔꓶ ꓓꓴ ꓡꓰ ꓠꓲ ꓪ ꓤ ꓟꓽ ꓓ ꓕꓲ ꓧꓪ ꓟ ꓗꓪ ꓢꓯꓸ ꓔꓬ ꓫꓵꓽ ꓥꓳ꓿ ꓞꓳ ꓟꓳꓽ ꓦꓬꓼ ꓠꓬꓲ ꓗꓪ ꓠꓬ ꓮ ꓟꓶ ꓣꓳ ꓜꓶꓻ ꓣꓳ ꓦꓬꓼ ꓠꓬꓲ ꓗꓪ ꓠꓬ ꓢꓪꓸ ꓗꓽ ꓠꓬꓲ ꓖꓪ ꓕꓲ ꓖ ꓖ ꓥꓳ ꓐꓯ ꓠꓬ ꓔꓯꓹ ꓡ ꓕꓲ ꓖ ꓟꓬꓸ ꓓꓴ ꓟ ꓠꓵ ꓟꓽ ꓟꓬꓸ ꓓꓴ ꓟ ꓠꓵ ꓮ ꓡꓲ ꓫꓵꓽ ꓠꓵ ꓡ ꓮꓸ ꓫꓵꓽ ꓢꓶꓽ ꓟ ꓠꓵ ꓡ ꓢꓲ ꓙ ꓕꓲ ꓖ ꓕꓱ ꓡꓱ ꓫꓵꓽ ꓜꓶꓻ ꓠꓯꓸꓼ ꓗꓪ ꓣꓳ ꓔꓯ ꓪꓴ-ꓢ ꓡꓰ ꓢꓯꓸ ꓔꓬ ꓝꓲ ꓡ ꓕꓽ ꓪꓴ-ꓢꓺꓳ ꓠꓴ ꓔꓯ ꓫꓸ ꓟꓳ꓿ ꓥ ꓠꓴ ꓮ ꓑ ꓪꓴ ꓮ ꓐꓽ ꓪꓴ ꓜꓶꓻ ꓡꓰ ꓐꓰ ꓟꓽ ꓔꓬ ꓠꓬꓲ ꓠꓴ ꓔꓯ ꓮꓽ ꓘꓶꓻ ꓫꓸ ꓟꓳ꓿ ꓕꓱ ꓡꓱ ꓐꓯ ꓙꓲꓽ ꓙꓳ ꓐꓷ꓿ ꓣꓳ ꓮ ꓐꓽ ꓮ ꓟ ꓪꓴ ꓜꓶꓻ ꓗꓪ ꓠꓯꓸꓼ ꓗꓪ ꓣꓳ ꓮ ꓑ ꓮ ꓬꓽ ꓪꓴ ꓜꓶꓻ ꓠꓯꓸꓼ ꓗꓪ ꓠꓯꓼ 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 ꓫꓵ ꓟꓶꓽ ꓙꓰ ꓟꓶ ꓙꓰ ꓟ ꓗꓪ ꓮꓸ ꓙꓬ ꓐꓯ ꓝꓲ ꓟ ꓪ ꓡꓯ ꓕꓱ ꓟ ꓚꓱꓹ ꓢꓲ ꓠꓯ ꓮꓸ ꓙꓬ ꓡꓳ ꓠꓯꓼ ꓠꓯꓼ ꓔꓷꓹ ꓠ ꓡꓳ꓿ ꓕꓲ ꓟꓶꓽ ꓘꓶꓽ ꓡꓰ ꓓꓽ ꓠ ꓡꓳ꓿ ꓠꓯꓼ ꓠꓯꓼ ꓡꓰ ꓓꓽ ꓠ ꓡꓳ꓿ ꓮ ꓡꓲ ꓔ ꓪꓴꓽ ꓧꓶꓸ ꓟꓬ ꓕꓲ ꓜꓻ ꓔꓲꓸ ꓠ ꓡꓳ꓿ ꓛꓲ ꓓꓴ ꓖ ꓡ ꓤ ꓖ ꓡ ꓔꓲꓸ ꓠ ꓡꓳ꓿ ꓮ ꓟꓶ ꓮꓸ ꓙꓬ ꓠꓴ ꓮ ꓕꓽ ꓕꓲ ꓠꓬꓲ ꓚꓱꓸ ꓠꓬꓲ ꓪ꓾ ꓪ ꓡꓯ ꓕꓱ ꓑꓱꓸ ꓠꓬꓲ ꓪ꓾ ꓠꓴ ꓢꓪꓸ ꓠꓬꓲ ꓑꓱꓸ ꓟ ꓛꓲ ꓦꓲ ꓘꓪ ꓕꓲ ꓫꓵꓸ ꓫꓵꓸ ꓠꓬ ꓮꓸ ꓙꓬ ꓓꓳ ꓡ꓿ ꓪꓴꓸ ꓟ ꓪꓴ-ꓢ ꓑꓶꓸ ꓓꓴ ꓟꓽ ꓥ ꓡ꓿ ꓪꓴ-ꓢ ꓡꓰ ꓣꓳ ꓔꓯ ꓕꓱ ꓡꓱ ꓔꓳꓸ ꓫꓵꓽ ꓜꓶꓻ ꓗꓪ ꓢꓯꓸ ꓔꓬ ꓝꓲ ꓡꓳ꓿ ꓣꓳ ꓗꓳꓸ ꓡ ꓟ ꓠꓯꓸꓼ ꓗꓪ ꓠꓬ ꓮꓸ ꓫꓵ ꓗꓪ ꓥ ꓟꓬꓽ ꓘꓶꓸ ꓪꓴꓽ ꓧꓶˍ ꓟ ꓟꓬꓽ ꓓꓰꓽ ꓬꓰ ꓔꓬ ꓥꓳ꓿ ꓣꓳ ꓮꓽ ꓐꓽ ꓪꓴ ꓜꓶꓻ ꓠꓯꓸꓼ ꓗꓪ ꓢꓯꓼ ꓕꓵꓼ ꓢꓯꓼ ꓩꓴ ꓶꓻ ꓟꓯꓼ ꓪꓴꓸ ꓓꓵ ꓠꓲꓸ ꓖꓴ ꓮ ꓟꓶ ꓠꓴ ꓮꓸ ꓫꓵ ꓕꓲ ꓟꓯꓼ ꓟꓯꓼ ꓚꓪ ꓶꓻ ꓟꓯꓼ ꓢꓲ ꓖꓰ ꓚꓪ ꓐꓯ ꓕꓱ ꓟ ꓡ ꓞꓳ ꓟꓯꓹ ꓕꓲ ꓣꓳ ꓖꓰ ꓚꓳ ꓟ ꓐꓯ ꓡ ꓪꓴꓸ ꓫꓵꓽ ꓦꓬꓼ ꓠꓬꓲ ꓥ꓿ ꓮꓸ ꓫꓵ ꓡꓰ ꓟꓯꓼ ꓟꓽ ꓛꓲ ꓟꓳꓻ ꓓꓳ ꓓꓯꓽ ꓢ ꓚꓰꓹ ꓖ ꓣꓳ ꓔꓯ ꓕꓲ ꓫꓵꓽ ꓜꓶꓻ ꓠꓯꓸꓼ ꓗꓪ ꓮꓽ ꓠꓱ ꓟ ꓦꓬꓼ ꓠꓬꓲ ꓠꓯꓸꓼ ꓗꓪ ꓐꓵ ꓞꓶꓽ ꓟ ꓕꓲ ꓶꓻ ꓟꓯꓼ ꓤ ꓗꓪ ꓠꓯ ꓬꓲ ꓡꓳ ꓡꓳ ꓗꓹ ꓟ ꓗꓪ ꓐꓽ ꓤ ꓐꓽ ꓞꓲ ꓠꓹ ꓡꓳ꓿ ꓟꓽ ꓚꓬꓴ ꓗꓪ ꓡꓳ ꓙꓽ ꓓꓰ ꓗꓪ ꓡꓱꓸ ꓠꓹ ꓡꓳ꓿ ꓟꓶꓽ ꓞꓹ ꓟꓽ ꓐ ꓡ ꓐꓯ ꓠꓴ ꓮ ꓡꓲ ꓟꓽ ꓬꓰ ꓦꓬꓼ ꓑ ꓐꓯ ꓟꓯꓻ ꓛꓵꓽ ꓟ ꓣꓳ ꓦꓬꓼ ꓟꓯꓻ ꓡ ꓠꓹ ꓡꓳ꓿ ꓖꓳ ꓡꓱ ꓥ ꓟꓲ ꓮ ꓟꓶ ꓣꓳ ꓜꓶꓻ ꓠꓯꓸꓼ ꓗꓪ ꓡꓰ ꓔ ꓡ꓿ ꓣꓳ ꓜꓶꓻ ꓠꓯꓸꓼ ꓗꓪ ꓡꓰ ꓟꓽ ꓔ ꓟ ꓬꓲ ꓘꓶꓸ ꓬꓲ ꓙꓽ ꓟ ꓗꓪ ꓘꓶꓸ ꓩꓴ ꓮꓽ ꓢꓳꓸ ꓡꓰ ꓛꓱꓹ ꓖꓴ ꓪ ꓕꓲ ꓡꓱꓸ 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 ꓟꓽ ꓛꓵ ꓟꓽ ꓢ꓿ ꓮ ꓠꓱ ꓕꓽ ꓠꓽ ꓟꓶꓽ ꓦ ꓦ ꓝꓲꓸ ꓟ ꓔꓯ ꓠꓽ ꓮꓸ ꓔꓳꓸ ꓟꓵ ꓟꓵ ꓠꓲ ꓟꓷꓽ ꓠꓷꓹ ꓡꓰ ꓠꓻ ꓖꓴ ꓖꓳ ꓖꓳ ꓐꓯ ꓐꓯ ꓠꓲ ꓒꓴꓽ ꓤ ꓒꓴꓽ ꓟꓽ ꓖꓲ ꓡ ꓟꓽ ꓥ꓿ ꓖꓳ ꓡꓱ ꓥ ꓟꓬ ꓟꓶ ꓮꓸ ꓔꓳꓸ ꓢꓲ ꓡꓯꓼ ꓟꓶ ꓐꓱ ꓫꓵꓽ ꓠꓴ ꓟꓬ ꓘꓳ ꓠꓬꓲˍ ꓡ ꓘꓳ ꓟꓽ ꓛꓵꓳ꓿ ꓮꓸ ꓔꓳꓸ ꓙꓽ ꓗꓪ ꓚꓳ ꓝꓸ ꓤ ꓕꓲ ꓗ ꓔꓯ ꓫꓵꓽ ꓡꓰ ꓢ ꓢ ꓣꓳ ꓔꓯ ꓜꓶꓻ ꓠꓯꓸꓼ ꓗꓪ ꓧꓪꓽ ꓗꓴꓸ ꓓꓵ ꓢꓯꓸ ꓔꓬ ꓟ ꓗꓪ ꓕꓱ ꓡꓱ ꓔꓬ ꓪ ꓝꓲˍ ꓠꓬꓲ ꓪꓴ-ꓢ ꓳ꓾ ꓠꓴ ꓔꓯ ꓫꓸ ꓟꓴ꓿ ꓥꓪ ꓔꓯ ꓜꓶꓻ ꓙꓳ ꓟꓯꓼ ꓙꓳ ꓝꓲ ꓢꓲ ꓠꓲ ꓟꓽ ꓠ ꓟꓽ ꓫꓸ ꓕꓱ ꓡꓱ ꓔꓬ ꓝꓲ ꓢꓲ ꓠꓲ ꓠꓻ ꓓꓴ ꓙꓳˍ ꓥ ꓟꓲ ꓓꓻ ꓡ ꓝꓲ ꓢꓲ ꓠꓲ ꓕꓱ ꓡꓱ ꓗꓹ ꓛꓲˍ ꓟ ꓠꓯꓸꓼ ꓗꓪ ꓛꓲ ꓓꓴꓽ ꓐꓱ ꓫꓵꓽ ꓠꓴ ꓢꓷꓸ꓿ ꓤ ꓠꓱ ꓐꓴ ꓠꓽ ꓬꓲꓼ ꓟꓬ ꓡꓰ ꓟꓽ ꓘꓳ ꓡ꓿ ꓜꓻ ꓟ ꓢꓶꓽ ꓠꓴ ꓢꓷꓸ ꓟꓽ ꓢꓷꓸ꓿ ꓕꓱ ꓡꓱ ꓫꓵꓽ ꓦꓬꓼ ꓠꓬꓲ ꓗꓪ ꓣꓳ ꓔꓯ ꓔꓬ ꓝꓲ ꓡ꓿ ꓖꓳ ꓡꓱ ꓠꓬꓲ ꓪꓴ-ꓢ ꓔꓯ ꓫꓸ ꓟꓳ꓿ ꓜꓽ ꓓꓴ ꓓꓳꓻ ꓓꓴ ꓖꓪꓽ ꓓꓴ ꓮꓽ ꓠꓱ ꓕꓽ ꓞꓳ ꓟꓳꓽ ꓦꓬꓼ ꓠꓬꓲ ꓗꓪ ꓠꓽ ꓖꓪꓽ ꓓꓴ ꓕꓲ ꓘꓱꓹ ꓠꓽ ꓪ ꓟꓽ ꓓꓻ ꓫꓵꓽ ꓥ ꓪ꓿ ꓖꓳ ꓡꓱ ꓥ ꓟꓲ ꓮ ꓟꓶ ꓠꓽ ꓙꓵꓽ ꓔꓬ ꓖꓰ ꓢꓲ ꓠꓴ ꓠꓵꓽ ꓟ ꓢꓲ ꓤ ꓗꓷ ꓖ꓿ ꓕꓱ ꓡꓱ ꓫꓵꓽ ꓜꓶꓻ ꓠꓯꓸꓼ ꓗꓪ ꓪꓴ-ꓢ ꓡꓰ ꓣꓳ ꓔꓯ ꓢꓯꓸ ꓔꓬ ꓝꓲˍ ꓠꓬꓲ ꓪꓴ-ꓢ ꓠꓴ ꓔꓯ ꓫꓸ ꓟꓳ꓿ ꓕꓱ ꓡꓱ ꓫꓵꓽ ꓠꓽ ꓘꓶꓹ ꓪ ꓟꓽ ꓓꓻ ꓫꓵꓽ ꓥ ꓪ꓿ ꓥ ꓪ꓿ ꓖꓳ ꓟ ꓡꓰ ꓟꓽ ꓞꓲ ꓕꓲ ꓗꓪ ꓟꓴꓽ ꓗꓪ ꓕꓳ ꓶ 127 ꓕꓱ 1 ꓝꓲ ꓗꓪ ꓡꓳꓸ ꓠꓬ ꓔꓯ ꓪꓴ-ꓢ ꓡꓰ ꓦꓲ ꓜꓶˍ ꓡꓳ ꓟꓽ ꓥ ꓠꓬ ꓠꓴ ꓪꓽ ꓦꓲ ꓜꓶˍ ꓟ ꓮꓽ ꓔꓳˍ ꓡꓰ ꓥꓳ꓿ ꓪꓴ-ꓢ ꓡꓰ ꓦꓲ ꓫꓬꓹ ꓟ ꓟꓽ ꓥ ꓠꓬ ꓮꓽ ꓔꓳˍ ꓡꓰ ꓥ꓿ ꓡꓳ ꓒꓱ ꓔꓯ ꓡꓳꓸ ꓙˍ ꓟ ꓟꓽ ꓥ ꓠꓬ ꓮꓽ ꓔꓳˍ ꓡꓰ ꓥ ꓐꓯꓳ꓿ ꓠꓬꓲꓸ ꓟꓲ ꓣꓳꓽ ꓠꓬ ꓦꓲ ꓡꓲ ꓟꓽ ꓫꓸ ꓫꓸ ꓠꓱꓸ ꓐꓯꓼ ꓢꓴ ꓠꓲ ꓫꓬꓹ ꓔꓬ ꓟ ꓦꓲ ꓗꓪ ꓣꓳꓽ ꓦꓲ ꓛꓶꓽ ꓶꓻ ꓠꓲ ꓬꓲ ꓘꓳꓼ ꓬꓲ ꓠꓲꓹ ꓔꓬ ꓗ ꓠꓬꓹ ꓓꓰ ꓖ ꓟꓽ ꓔ꓿ ꓬꓲ ꓔ ꓖꓴ ꓮꓸ ꓔꓳ ꓮꓸ ꓫꓵ ꓥ ꓟꓲ ꓕꓱ ꓡꓱ ꓔꓳ ꓫꓵ ꓗꓪ ꓠꓴ ꓔꓬ ꓔ ꓑꓳꓸ ꓠꓴ ꓦꓲ ꓥꓳ꓿ ꓢꓳ ꓦꓲ ꓥꓪ ꓔꓬ ꓐꓯ ꓖꓶ ꓠꓴ ꓔꓬ ꓔ ꓑꓳꓸ ꓠꓴ ꓦꓲ ꓒꓬꓱꓼ ꓡꓳ ꓫꓵ ꓥ ꓪ꓿ ꓖꓳ ꓡꓱ ꓥ ꓟ ꓑꓶꓸ ꓓꓴ ꓕꓱ ꓡꓱ ꓫꓵ ꓜꓶꓻ ꓠꓯꓸꓼ ꓗꓪ ꓪꓴ-ꓢ ꓡꓰ ꓣꓳ ꓔꓯ ꓢꓯꓸ ꓔꓬ ꓝꓲˍ ꓠꓬꓲ ꓪꓴ-ꓢ ꓠꓴ ꓔꓯ ꓫꓸ ꓟꓳ꓿ ꓧꓶꓸ ꓕꓯ ꓟ ꓦꓬꓼ ꓠꓬꓲ ꓗꓪ ꓣꓳ ꓬꓯꓼ ꓦ ꓐꓴ ꓬꓴ-ꓓꓲ-ꓬ ꓟꓵꓽ ꓗꓪ ꓖꓰ ꓢꓲ ꓡꓽ ꓡ ꓕꓽ ꓮ ꓡꓲ ꓐꓯˍ꓾ ꓮꓽ ꓠꓽ ꓠꓴ ꓪꓽ ꓕꓲ ꓜꓴꓻ ꓜꓽ ꓜꓽ ꓖꓳ ꓟ ꓜꓽ ꓜꓽ ꓦꓲ ꓟ ꓔꓲ ꓗꓪ ꓢ ꓡ ꓟ ꓔꓲ ꓗꓪ ꓗꓹ ꓘꓶꓽ ꓕꓲ ꓒꓯꓼ ꓔ ꓢꓲ ꓠꓲ ꓠꓱ ꓫꓱ ꓦꓲ ꓟ ꓖꓳ ꓗꓪ ꓔꓬ ꓟ ꓚꓬ ꓡꓰ ꓟꓽ ꓚꓬ꓿ ꓮꓽ ꓖ ꓟꓵ ꓔꓬ ꓢ ꓟꓽ ꓡꓰ ꓚꓬ ꓟꓽ ꓐ ꓡ꓿ ꓬꓲ ꓐꓵ ꓞꓶꓽ ꓠꓱ ꓠꓯ ꓟ ꓫꓴ ꓜꓽ ꓜꓽ ꓓ ꓕꓲ ꓐꓯꓳ꓿ ꓠꓴ ꓢꓪꓸ ꓠꓬꓲ ꓮ ꓟꓶ ꓑꓲ ꓡ ꓕꓲ ꓠꓬꓲ ꓟ ꓪꓴꓸ ꓡꓰ ꓟꓽ ꓔ꓿ ꓕꓲ ꓡꓱ ꓫꓵꓽ ꓕꓲ ꓒꓳꓹ ꓒꓳꓹ ꓠꓬ ꓕꓲ ꓫꓵꓽ꓾ ꓕꓲ ꓒꓳꓹ ꓒꓳꓹ ꓠꓬ ꓕꓲ ꓫꓵꓽ꓿ ꓗꓹ ꓘꓶꓽ ꓕꓲ ꓒꓯꓼ ꓗꓪ ꓙꓳ ꓕꓲ ꓡꓲꓽ ꓔꓳꓸ ꓫꓵꓽ ꓗꓪ ꓛꓲ ꓡꓳ ꓟꓽ ꓥ ꓡ꓿ ꓟꓽ ꓥ ꓕꓽ ꓠꓴ ꓠꓬꓲ ꓠꓬꓲ ꓗꓽ ꓟꓶ ꓓꓰ ꓟꓵꓽ ꓗꓪ ꓙꓰ ꓗꓹ ꓠꓬꓲ ꓠꓴ ꓙꓳ ꓶꓻ ꓶꓻ ꓐꓯ ꓠꓲ ꓓꓳꓹ ꓓꓳꓹ ꓐꓯ ꓠꓲ ꓟꓳꓻ ꓟꓶꓽ ꓦ ꓜꓯꓼ ꓝꓲ ꓟ ꓔꓯ ꓠꓴ ꓧꓶ ꓫꓴ ꓮꓽ ꓘꓶꓹ ꓫꓸ꓿ ꓖꓳ ꓡꓱ ꓥ ꓟꓲ ꓠꓬꓲꓸ ꓟꓲ ꓣꓳ ꓔꓯ ꓕꓲ ꓡꓲ ꓫꓵꓽ ꓗꓪ ꓛꓲ ꓡ ꓕꓽ ꓮ ꓠꓯ ꓪꓴ-ꓢ ꓠꓴ ꓔꓯ ꓫꓸ ꓟꓳ꓿ ꓥꓪ ꓠꓴꓽ ꓜꓶꓻ ꓗꓪ ꓥ ꓟꓲ ꓗꓹ ꓛꓲ ꓛꓲ ꓟ ꓕꓲ ꓝꓲꓸ ꓤ ꓕꓲ ꓕꓲ ꓡꓰ ꓔꓬ ꓪ ꓝꓸ ꓠꓬꓲ ꓓꓴꓽ ꓓꓳꓹ ꓟ ꓦꓬꓼ ꓠꓬꓲ ꓗꓪ ꓪꓴ-ꓢ ꓠꓴ ꓔꓯ ꓮꓽ ꓘꓶꓹ ꓫꓸ ꓟꓳ ꓐꓰ ꓐꓯ ꓙꓲꓽ ꓙꓳˍ ꓡꓳ ꓟꓽ ꓥ ꓡ꓿ ꓦꓳ ꓡꓱ ꓫꓵꓽ ꓫꓸ ꓟꓴ ꓐꓯˍ ꓟ ꓠꓬ ꓕꓱ ꓡꓱ ꓫꓵꓽ ꓔꓬ ꓚꓱꓹ ꓙꓳ ꓚꓱꓹ ꓑꓶꓸ ꓓꓴˍ ꓟꓲ ꓫꓸ ꓟꓴ ꓠ ꓗꓹ ꓥ꓿ ꓬꓲꓼ ꓤ ꓠꓬꓲ ꓤ ꓐꓴ ꓖꓳ ꓟ ꓡꓰ ꓟꓽ ꓞꓲ ꓟꓴꓽ ꓖꓪ 121 ꓕꓱ 8 ꓝꓲꓸ ꓗꓪ ꓠꓴ ꓓꓵꓽ ꓓꓵꓽ ꓓꓳ ꓓꓳ ꓬꓰˍ ꓟ ꓗꓪ ꓬꓲꓹ ꓧꓳꓽ ꓧꓪꓽ ꓡꓰ ꓠꓴ ꓔꓯ ꓔ ꓙ ꓥ꓿ ꓪꓴ-ꓢ ꓡꓰ ꓟꓽ ꓔ ꓙ ꓚꓰꓼ ꓥꓳ ꓐꓯ ꓥꓳ ꓐꓯ ꓠꓬ ꓕꓲ ꓟꓬ ꓞꓲ ꓗꓪ ꓖꓴ ꓡꓰ ꓓꓴ ꓦꓬꓼ ꓠꓬꓲ ꓓꓰꓽ ꓥ꓿ ꓮ ꓟꓶ ꓣꓳ ꓜꓶꓻ ꓦꓬꓼ ꓠꓬꓲ ꓗꓪ ꓠꓬ ꓠꓴ ꓛꓲ ꓒꓯꓹ ꓖꓰ ꓚꓪ ꓡ ꓧꓳꓺ ꓦꓲ ꓔꓯꓽ ꓢꓲ ꓗꓪ ꓟꓲꓽ ꓦꓲ ꓡꓰ ꓕꓴꓽ ꓓꓽ ꓕꓴꓽ ꓖꓰ ꓚꓪ ꓠꓴ ꓠꓶ ꓪ ꓧꓪ ꓟꓽ ꓛꓵꓽ ꓢꓲ ꓟꓯꓹ ꓟꓯꓹ ꓗꓷ ꓢꓲ ꓠꓲ ꓟꓽ ꓥ ꓔꓯ ꓛꓱꓽ ꓕꓲ ꓩꓴꓸ ꓕꓲ ꓫꓵꓸ ꓫꓵꓸ ꓪꓴꓽ ꓡ ꓥꓳ ꓐꓯ ꓠꓬ ꓢꓯꓸ ꓡ ꓚꓵ ꓫꓬꓹ ꓡ꓾ ꓢꓯꓸ ꓡ ꓖꓶ ꓙꓲ ꓖꓴ ꓙꓳ ꓚꓵ ꓫꓬꓹ ꓡ꓾ ꓙꓲ ꓖꓴ ꓟꓽ ꓙꓳ ꓡꓯ꓿ ꓫꓳꓺ ꓬꓲ ꓖꓴ ꓠꓻ ꓬꓲ ꓖꓴ ꓙꓱ ꓬꓲ ꓖꓴ ꓡꓯ꓿ ꓪꓴ-ꓢ ꓡꓰ ꓣꓳ ꓔꓯ ꓪꓴꓸ ꓡꓰ ꓟꓽ ꓙꓱ ꓡ ꓝꓲ ꓓꓵꓽ ꓓꓵꓽ ꓓꓳ ꓓꓳ ꓬꓰˍ ꓟ ꓗꓪ ꓥ ꓟꓲ ꓟꓲꓽ ꓦꓬꓼ ꓡꓰ ꓔꓶ ꓙꓳˍ ꓥ ꓟꓲ ꓪꓴ-ꓢ ꓡꓰ ꓕꓱ ꓡꓱ ꓡꓳꓸ ꓙ ꓠꓬꓲ ꓪꓴ-ꓢ ꓳ꓾ ꓠꓴ ꓔꓯ ꓮꓽ ꓘꓶꓸ ꓫꓸ ꓟꓳ ꓪ꓿ ꓫꓵꓻ ꓘꓶꓽ ꓟꓶꓽ ꓘꓶꓽ ꓗꓪ ꓥ ꓟꓲ ꓕꓱ ꓡꓱ ꓚꓬꓴ ꓙ ꓡ ꓟꓽ ꓥ ꓥꓳ ꓐꓯ ꓥꓳ ꓐꓯ ꓠꓬ ꓢꓲꓽ ꓟꓴ ꓠꓹ ꓟ ꓙꓳ ꓡ ꓢꓲ ꓠꓲ ꓠꓴ ꓧꓪꓸ ꓛꓲ ꓧꓪꓸ ꓟꓽ ꓛꓲ ꓕꓲ ꓫꓵꓸ ꓩꓴ ꓩꓴ ꓡ ꓥꓳ ꓐꓯ ꓠꓽ ꓪꓴꓸ ꓡꓯꓸ ꓪꓴꓸ ꓗꓪ ꓖꓴ ꓟ ꓓꓰꓽ ꓥꓳ꓿ ꓪꓴ-ꓢ ꓡꓰ ꓕꓱ ꓡꓱ ꓟꓽ ꓥ ꓟꓽ ꓒꓬꓱꓼ ꓡ ꓝꓲ ꓢꓲ ꓠꓲꓹ ꓟꓴꓽ ꓗꓪ ꓝꓲ ꓓꓴ ꓡꓳꓸ ꓚ ꓠꓬꓲ ꓙꓲ-ꓣꓴ ꓓꓴ ꓠꓯꓸꓼ ꓗꓪ ꓕꓶꓸ ꓥꓳ ꓟ ꓤ ꓟꓲꓽ ꓦꓬꓼ ꓡꓰ ꓔꓶ ꓙꓳˍ ꓥ ꓟꓲ ꓕꓱ ꓡꓱ ꓢꓯꓸ ꓔꓬ ꓝꓲˍ ꓠꓬꓲ ꓪꓴ-ꓢ ꓡꓰ ꓡꓳꓸ ꓙ ꓡ ꓠꓬꓲ ꓪꓴ-ꓢ ꓳ꓾ ꓠꓴ ꓔꓯ ꓮꓽ ꓘꓶꓸ ꓫꓸ ꓟꓳ ꓪ꓿ ꓥ ꓓꓻ ꓠꓬꓲ ꓥ ꓟꓳꓻ ꓓꓳ ꓫꓵꓸ ꓗꓴꓸ ꓠꓲ ꓥ ꓮꓸ ꓫꓵ ꓬꓰ ꓗꓴꓸ ꓠꓲ ꓥ ꓚꓴꓽ ꓬꓲꓹ ꓙꓳ ꓠꓬꓲ ꓠꓴ ꓕꓽ ꓐꓯ꓿ ꓪꓴ-ꓢ ꓡꓰ ꓠꓴ ꓔꓯ ꓡꓳꓸ ꓙ ꓔꓬ ꓠꓬꓲ ꓪꓴ-ꓢ ꓡꓰ ꓠꓴ ꓔꓯ ꓢꓷꓸ ꓠꓲꓹ ꓙꓽ ꓗꓴ ꓠꓲꓹ ꓧꓳꓽ ꓖꓶˍ ꓠꓬꓲ ꓪꓴ-ꓢ ꓔꓯ ꓫꓸ ꓟꓳ꓿ ꓠꓬꓲꓸ ꓟꓲ ꓟ-ꓕꓲ 6 ꓕꓱ 11 ꓝꓲꓸ ꓗꓪ ꓡꓳꓸ ꓠꓬ ꓕꓯ ꓬꓰ-ꓢꓴ ꓡꓰ ꓪꓽ ꓘꓴ ꓟꓸ ꓖꓶˍ ꓟ ꓗꓪ ꓕꓱ ꓡꓱ ꓐꓯˍ꓿ ꓕꓲ ꓠꓬꓲ ꓡꓰ ꓕꓲ ꓠꓬꓲ ꓥꓪ ꓠꓴꓽ ꓣꓱꓽ ꓬꓯꓼˍ ꓟ ꓜꓽ ꓓꓴ ꓠꓬꓲꓸ ꓠꓬꓲ ꓥꓪ ꓠꓴꓽ ꓔꓯ ꓖꓶ ꓤ ꓡꓯ ꓕꓱ ꓡꓱ ꓐꓯꓳ꓿ ꓳꓸ ꓟ ꓠꓽ ꓮ ꓟꓶ ꓣꓳꓽ ꓜꓶꓻ ꓗꓪ ꓥ ꓐꓷ꓿ ꓮꓽ ꓠꓱ ꓞꓳ ꓟꓶꓽ ꓜꓶꓻ ꓗꓪ ꓠꓽ ꓜꓻ ꓑ ꓗꓴꓸ ꓙꓳ ꓠꓬꓲ꓾ ꓜꓻ ꓗꓹ ꓦꓲ ꓙꓳ ꓠꓬꓲ ꓕꓲ ꓟꓴ ꓞꓳ ꓦ꓾ ꓜꓻ ꓫ ꓝꓲꓸ ꓟ ꓔꓯ ꓫ꓾ ꓜꓻ ꓶꓼ ꓝꓲꓸ ꓟ ꓔꓯ ꓶꓼ꓾ ꓜꓻ ꓗꓹ ꓠꓬꓲ ꓕꓲ ꓖꓼ ꓮ ꓟꓶ ꓣꓳ ꓚꓬꓹ ꓜꓻ ꓑ ꓗꓴ ꓪ ꓗꓪ ꓙꓳ ꓟꓽ ꓙꓳ ꓟ꓿ ꓣꓳ ꓚꓬꓹ ꓟꓽ ꓙꓳ ꓟ ꓑꓶꓸ ꓓꓴ ꓕꓲ ꓠꓬꓲ ꓐꓱ ꓶ ꓕꓲ ꓠꓬꓲ ꓥꓪ ꓠꓴꓽ ꓔꓯ ꓖꓶ ꓤ ꓡꓯ ꓐꓯˍ ꓟ ꓠꓬ ꓮ ꓟꓶ ꓣꓳ ꓜꓶꓻ ꓗꓪ ꓪꓴ-ꓢ ꓡꓰ ꓠꓬꓲꓸ ꓟꓲ ꓤ ꓓꓴ ꓠꓬꓲꓸ ꓟꓲ ꓫꓸ ꓠꓯ ꓤ ꓓꓴ ꓫꓸ ꓠꓯ ꓛꓬꓹ ꓦ ꓓꓴ ꓠꓽ ꓟꓽ ꓙꓳ ꓖꓳ ꓡꓱ ꓥ ꓟꓲ ꓕꓱ ꓡꓱ ꓔꓲ ꓟꓽ ꓡꓳꓽ ꓠꓽ ꓟꓽ ꓗꓷ ꓡꓰ ꓕꓲ ꓠꓬꓲ ꓢ ꓤ ꓧꓶꓸ ꓕꓯ ꓗꓳꓸ ꓡ ꓟ ꓗꓪ ꓠꓬ ꓠꓯꓼ ꓠꓯꓼ ꓕꓲ ꓤ ꓟꓶ ꓘꓶꓻ ꓕꓲ ꓤ ꓕꓲ ꓤ ꓥꓳ꓿ ꓖꓳ ꓡꓱ ꓥ ꓟꓲ ꓮ ꓟꓶ ꓣꓳ ꓠꓬ ꓕꓲ ꓠꓬꓲ ꓢ ꓤ ꓦ ꓟꓲ ꓡꓰ ꓟꓽ ꓙꓳ꓾ ꓜꓻ ꓑ ꓘꓳꓽ ꓡꓰ ꓟꓽ ꓙꓳ꓾ ꓗꓹ ꓦꓲ ꓡꓰ ꓟꓽ ꓙꓳ꓿ ꓖꓳ ꓡꓱ ꓥ ꓟꓲ ꓪꓴ-ꓢ ꓡꓰ ꓠꓴ ꓐꓰ ꓥꓪ ꓔꓯ ꓦꓵꓻ ꓙ ꓔꓬ ꓟ ꓑꓶꓸ ꓓꓴ ꓐꓹ ꓐ ꓪꓴ-ꓢ ꓥꓪ ꓠꓴꓽ ꓠꓬ ꓜꓽ ꓢ ꓔꓬ ꓢ ꓟ ꓦꓬꓼ ꓠꓬꓲ ꓠꓯꓸꓼ ꓗꓪ ꓗꓳꓸ ꓪ ꓠꓬꓲ ꓪꓴ-ꓢ ꓠꓴ ꓔꓯ ꓫꓸ ꓟꓳ ꓐꓰ ꓐꓯ ꓙꓲꓽ ꓙꓳˍ ꓥ꓿ ꓥ ꓪ ꓕꓲ ꓗꓪ ꓝꓲ ꓓꓴ 22 ꓕꓱ 28 ꓝꓲ ꓗꓪ ꓟꓯꓼ ꓕꓲ ꓔꓴ ꓙꓵꓽ ꓒ ꓟ ꓠꓽ ꓢꓰ ꓓꓰ ꓜꓰ ꓪ ꓠꓹ ꓟ ꓐꓱ ꓟ ꓣꓳ ꓟ ꓡ ꓞꓳ ꓢꓰ ꓓꓰ ꓜꓰ ꓬꓲ ꓐꓽ ꓪ ꓠꓹ ꓟ ꓐꓱ ꓟ ꓠꓽ ꓒꓴ ꓠꓽ ꓟꓶ ꓟꓶ ꓖꓴꓽ ꓢꓲ ꓫꓬꓹ ꓦꓴ ꓬꓯꓼ ꓙꓳ ꓐꓯ ꓟ ꓒꓳ-ꓡꓳ ꓡꓰ ꓐꓯ ꓖꓶˍ ꓟ ꓠꓬ ꓥꓪ ꓠꓽ ꓦꓵꓻ ꓕꓯ ꓡꓰ ꓐꓯ ꓗꓷ ꓙꓳ ꓢꓲ ꓠꓲ ꓦꓵꓻ ꓕꓯ ꓡꓰ ꓣꓳ ꓟ ꓡ ꓞꓳ ꓥꓳ ꓐꓯ ꓡꓯ ꓥ꓿ ꓣꓳ ꓟ ꓡ ꓞꓳ ꓖꓳ ꓕꓲ ꓦꓬꓼ ꓠꓬ ꓡꓰ ꓗꓴꓷꓼ ꓚꓰ ꓗꓪ ꓟ ꓞꓳ ꓤ ꓥ ꓟ ꓢꓷꓸ ꓡꓰ ꓓꓴ ꓗꓸ ꓚꓵ ꓕꓱ ꓟ ꓠꓽ ꓢꓽ ꓫꓬꓼ ꓟꓽ ꓥ ꓐꓷˍ ꓟ ꓝꓲ ꓓꓴ ꓒꓳ-ꓡꓳ ꓐꓴ ꓦꓬꓼ ꓠꓬꓲ ꓗꓪ ꓖꓶ ꓓꓲꓽ ꓫꓬ ꓐꓷ ꓥ꓿ ꓒꓴ ꓮꓽ ꓘꓶꓹ ꓓꓳ ꓢꓲ ꓠꓲ ꓢꓰ ꓓꓰ ꓜꓰ ꓟ ꓗꓴꓷꓼ ꓚꓰ ꓞꓳ ꓤ ꓢꓷꓸ ꓡꓰ ꓓꓴ ꓟ ꓫꓬꓹ ꓡꓳ ꓬꓰ ꓟ ꓖꓳ ꓡꓱ ꓥ ꓟꓲ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓖꓳ ꓡꓱ ꓥꓳ꓿ ꓮ ꓡꓲ ꓕꓲ ꓗꓴꓷꓼ ꓗꓪ ꓔꓬ ꓥ ꓟꓲ ꓔꓬ ꓙꓵꓻ ꓠ ꓕꓲ ꓙꓶꓻ ꓟ ꓪꓴ-ꓢ ꓡꓰ ꓣꓳ ꓔꓯ ꓔꓬ ꓝꓲ ꓡ꓿ ꓬꓲ ꓟꓯꓼ ꓒ ꓐꓴ ꓠꓲ ꓣꓳ ꓔꓯ ꓟꓽ ꓞꓳꓹ ꓡ꓿ ꓕꓱ ꓡꓱ ꓫꓵꓽ ꓗꓪ ꓢꓯꓸ ꓔꓬ ꓪ ꓠꓬꓲ ꓪꓴ-ꓢ ꓠꓴ ꓔꓯ ꓮꓽ ꓘꓶꓻ ꓫꓸ ꓟꓳ ꓐꓰ ꓐꓯ ꓙꓲꓽ ꓙꓳˍ ꓟ ꓥ ꓐꓷ꓿ ꓕꓱ ꓟ ꓠꓬ ꓪꓴ-ꓢ ꓣꓱꓽ ꓛꓰ ꓑꓶꓸ ꓓꓴ ꓣꓳ ꓔꓯ ꓕꓱ ꓡꓱ ꓐꓰ ꓕꓲ ꓠꓬꓲ ꓡꓰ ꓕꓲ ꓠꓬꓲ ꓮ ꓡꓲ ꓕꓲ ꓗꓴꓷꓼ ꓗꓪ ꓔꓬ ꓥ ꓟꓲ ꓬꓲ ꓖꓳ ꓡꓱ ꓔꓬ ꓙꓵꓻ ꓠ ꓔꓬ ꓗꓸ ꓘꓳꓽ ꓠ ꓪꓴ-ꓢ ꓡꓰ ꓠꓬꓲ ꓙˍ ꓟ ꓑꓶꓸ ꓓꓴ ꓪꓴ-ꓢ ꓔꓯ ꓫꓸ ꓟꓳ ꓥ ꓪ꓿ ꓕꓱ ꓟ ꓡꓰ ꓟꓽ ꓞꓲ ꓠꓬꓲꓸ ꓟꓲ ꓣꓱꓽ ꓫꓵꓽ ꓣꓱꓽ ꓙꓲꓽ ꓮ ꓑ ꓮ ꓬꓽ ꓣꓱꓽ ꓕꓲ ꓫꓵꓽ ꓟ ꓣꓳ ꓟꓽ ꓣꓱꓽ꓿ ꓣꓱꓽ ꓫꓵꓽ ꓣꓱꓽ ꓙꓲꓽ ꓙ ꓖꓴ ꓫꓱꓽ ꓡꓰ ꓠꓲ ꓟꓳꓻ ꓓꓴ ꓑꓴꓽ ꓗꓪ ꓙꓰ ꓠ ꓡꓳ꓿ ꓕꓲ ꓑꓹ ꓗꓪ ꓛꓲ ꓠꓬꓲꓸ ꓟꓲ ꓧꓪꓽ ꓘꓴ ꓓꓵꓽ ꓟꓲꓽ ꓬꓲꓻ ꓤꓹ ꓚꓰꓼ ꓐꓯ ꓡꓰ ꓠꓲ ꓦ ꓟꓲ ꓒꓬꓽ ꓓꓴ ꓡꓰ ꓠꓲ ꓕꓲ ꓶꓹ ꓶꓹ ꓠꓬ ꓕꓲ ꓟꓵꓽ ꓙꓬ ꓕꓱ ꓡꓱ ꓔꓳꓸ ꓫꓵꓽ ꓦꓬꓼ ꓠꓬꓲ ꓗꓪ ꓮꓸ ꓫꓵ ꓗꓪ ꓥ ꓟꓲ ꓙꓽ ꓗꓪ ꓐꓬ ꓡꓰ ꓬꓰˍ ꓟ ꓦꓬꓼ ꓠꓬꓲ ꓗꓪ ꓕꓱ ꓡꓱ ꓪꓴ-ꓢ ꓡꓰ ꓣꓳ ꓔꓯ ꓢꓯꓸ ꓔꓬ ꓝꓸ ꓠꓬꓲ ꓪꓴ-ꓢ ꓠꓴ ꓔꓯ ꓫꓸ ꓟꓳ ꓐꓰ ꓕꓱ ꓡꓱ ꓐꓯ ꓙꓲꓽ ꓙꓳˍ ꓐꓷ꓿ ꓳꓸ ꓟ ꓡꓰ ꓟꓽ ꓞꓲ ꓕꓲ ꓧꓪꓹ ꓕꓲ ꓧꓪꓹ ꓓꓵꓽ ꓙꓽ ꓕꓽ ꓠꓴ ꓪꓽ ꓙꓳ ꓞꓳ ꓤ ꓠꓬ ꓤ ꓠꓬ ꓠꓱ ꓫꓱ ꓖꓰ ꓡ ꓡꓳ꓿ ꓠꓱ ꓫꓱ ꓟ ꓖꓰ ꓟꓽ ꓓ ꓡ ꓥꓳ ꓐꓯ ꓠꓬ ꓫꓵꓻ ꓓꓴ ꓟꓽ ꓓꓰꓽ ꓥꓳ꓿ ꓖꓳ ꓡꓱ ꓖꓳ ꓕꓯ ꓦꓬꓼ ꓠꓬꓲ ꓗꓪ ꓞꓳ ꓘꓴꓽ ꓕꓱ ꓟ ꓮ ꓡꓲ ꓠꓱ ꓫꓱ ꓖꓰ ꓟꓽ ꓓ ꓢꓲ ꓫꓵꓻ ꓓꓴ ꓬꓰ ꓤ ꓢꓲ ꓠꓲ ꓣꓴ ꓟꓶ ꓡ ꓟ ꓡꓰ ꓐꓰ ꓠꓴ ꓪꓽ ꓙꓳ ꓮꓸ ꓫꓵ ꓗꓪ ꓥ ꓟꓲ ꓪꓴ-ꓢ ꓠꓴ ꓔꓯ ꓫꓸ ꓟꓳ ꓐꓯˍ ꓟ ꓠꓬ ꓚ ꓚ ꓐꓯ ꓥꓳ ꓐꓯ ꓠꓬ ꓬꓲꓻ ꓙꓬ ꓧꓳꓸ ꓙꓵꓽ ꓫꓵꓹ ꓫꓵꓹ ꓤ ꓡꓰ ꓠꓲ ꓚꓵ ꓚꓵ ꓐꓯ ꓕꓽ ꓠꓽ ꓠꓴ ꓙꓵꓽ ꓫꓵꓽ ꓟ ꓑ ꓞꓲꓽ ꓬꓲ ꓕꓲ ꓠꓬꓲ ꓟ ꓠꓽ ꓠꓴ ꓟꓽ ꓫꓵꓻ ꓡ ꓚꓵ ꓫꓬꓼ ꓥ ꓫꓴꓳ꓿ ꓖꓳ ꓡꓱ ꓖꓳ ꓡꓱ ꓗꓹ ꓟ ꓑꓶꓸ ꓓꓴ ꓕꓲ ꓡꓱ ꓫꓵꓽ ꓕꓲ ꓫꓵꓽ ꓡꓰ ꓕꓲ ꓫꓵꓽ ꓗꓪ ꓬꓲ ꓡꓰ ꓙꓲ ꓣꓳ ꓓꓴ ꓟꓬꓹ ꓫꓵꓽ ꓗꓪ ꓪꓴ-ꓢ ꓡꓰ ꓥꓪ ꓠꓴꓽ ꓔꓯ ꓚꓬꓴ ꓙ ꓡ ꓢꓲ ꓕꓲ ꓦꓬꓼ ꓡꓰ ꓕꓲ ꓦꓬꓼ ꓧꓪ ꓧꓪ ꓢꓯꓸ ꓔꓬ ꓝꓸ ꓠꓬꓲ ꓪꓴ-ꓢ ꓠꓴ ꓔꓯ ꓫꓸ ꓟꓳ꓿ ꓬꓳ-ꓠ ꓪꓴꓸ ꓡꓰ ꓠꓽ ꓓꓵꓽ ꓙ ꓟꓽ ꓗꓴꓸ ꓢꓲ ꓠꓲ ꓥ ꓳ ꓓꓳ ꓟꓯꓹ ꓔꓲ ꓪꓴꓸ ꓡꓰ ꓔ ꓛꓲ ꓶꓻ ꓠꓲ ꓓꓵꓽ ꓙ ꓟ ꓖꓳ ꓡꓱ ꓥ ꓟꓲ ꓠꓴ ꓕꓲ ꓕꓶꓻ ꓠꓴ ꓕꓲ ꓫꓵꓽ ꓗ ꓡ ꓕꓲ ꓠꓬꓲ ꓟ ꓠꓴ ꓟꓳꓻ ꓓꓳ ꓧꓪ ꓠꓬꓲ ꓟꓶ ꓟꓽ ꓟꓶ ꓠꓯ ꓢꓲꓽ ꓦꓲ ꓗꓪ ꓔꓷꓹ ꓠꓬꓲ ꓟꓶ ꓟꓽ ꓟꓶ ꓗ ꓡ ꓓꓴ ꓟ ꓣꓳ ꓟꓽ ꓢꓷꓸ ꓡ꓿ ꓖꓳ ꓡꓱ ꓥ ꓟ ꓑꓶꓸ ꓓꓴ ꓪꓴ-ꓢ ꓡꓰ ꓣꓳ ꓔꓯ ꓟꓽ ꓠ ꓟꓽ ꓒꓬꓽ ꓮꓸ ꓫꓵ ꓗꓪ ꓥ ꓟꓲ ꓗꓸ ꓗꓸ ꓘꓳꓽ ꓘꓳꓽ ꓕꓱ ꓡꓱ ꓔꓬ ꓝꓲ ꓙꓳ ꓝꓲ ꓡ ꓟ ꓑꓶꓸ ꓓꓴ ꓪꓴ-ꓢ ꓠꓴ ꓔꓯ ꓫꓸ ꓟꓳ꓿ ꓮ ꓠꓯ ꓪꓴ-ꓢ ꓡꓰ ꓣꓳ ꓔꓯ ꓕꓱ ꓟꓬꓹ ꓫꓵꓽ ꓗꓪ ꓣꓳ ꓔꓯ ꓢꓯꓸ ꓪꓽ ꓧꓳ ꓖꓶ ꓢꓲ ꓠꓬꓲ ꓪꓴ-ꓢ ꓠꓴ ꓔꓯ ꓫꓸ ꓟꓳ ꓐꓯˍ ꓟ ꓥ ꓪ꓿ ꓳ ꓟ ꓕꓲ ꓘꓶꓽ ꓠꓬꓲꓽ ꓘꓶꓽ ꓕꓲ ꓘꓶꓽ ꓗꓪ ꓥꓳ ꓐꓯ ꓥꓳ ꓐꓯ ꓠꓬ ꓫꓸ ꓟꓳ ꓐꓯˍ ꓟ ꓬꓲ ꓡꓲꓽ ꓟ ꓔꓯ ꓐꓯ ꓠꓲꓹ ꓫꓸ ꓪ꓿ ꓫꓸ ꓟꓳ ꓐꓯˍ ꓟ ꓬꓲ ꓡꓲꓽ ꓠꓬ ꓓꓳ ꓙꓰ 15 ꓕꓱ 20 ꓝꓲꓸ ꓗꓪ ꓬꓲ-ꓢꓷ-ꓡꓰ ꓐꓴ ꓔꓯ ꓠꓬ ꓬꓲ-ꓙꓲ ꓟꓵꓽ ꓗꓪ ꓐꓰ ꓛꓰꓹ ꓓꓳ ꓡ ꓕꓯ ꓧꓳꓽ ꓓꓳ ꓡ ꓕꓯ ꓬꓲ-ꓙꓲ ꓟꓯꓼ ꓮꓽ ꓙꓵ ꓟ ꓠꓬ ꓗ-ꓠꓯ ꓢꓲꓽ ꓗꓪ ꓖꓼ ꓡ ꓪ꓿ ꓬꓲ ꓡꓴꓽ ꓐꓱ ꓠꓲ ꓠꓬ ꓠꓬꓲꓽ ꓕꓱ ꓕꓱ ꓡ ꓢꓲ ꓠꓲ ꓖꓳ ꓗꓪ ꓛꓴꓽ ꓙꓳ ꓢꓴ ꓮꓽ ꓙꓵ ꓟ ꓠꓽ ꓠꓲ ꓬꓲ-ꓙꓲ ꓟꓯꓼ ꓮꓽ ꓙꓵ ꓟ ꓠꓽ ꓠꓲ ꓮꓸ ꓙꓬ ꓔꓲꓹ ꓫꓵꓽ ꓖꓴ꓾ ꓮꓸ ꓙꓬ ꓔꓲꓹ ꓫꓵꓽ ꓖꓴ ꓤ ꓟꓲ ꓡꓰ ꓯ ꓔꓷꓹ ꓔꓴ ꓡ ꓪ꓿ ꓟꓲ ꓡꓰ ꓯ ꓔꓷꓹ ꓔꓴ ꓡ ꓓꓽ ꓘꓴ ꓕꓲ ꓟ ꓔꓯꓹ ꓑꓬ ꓑꓬ ꓞꓳ ꓕꓲ ꓟ ꓔꓯꓹ ꓢꓲ ꓪ ꓡ ꓤ ꓪ ꓡ ꓠꓬꓲ ꓟꓶ ꓪ ꓡ ꓡꓰ ꓫꓱ ꓡ ꓪ꓿ ꓮꓸ ꓫꓵ ꓪꓴꓸ ꓠꓬꓲ ꓥ ꓡ꓿ ꓥ ꓠꓴꓽ ꓔꓯ ꓢꓯꓼ ꓟꓬ ꓣꓴ ꓢꓴ ꓟ ꓛꓴꓽ ꓙꓳ ꓢꓴ ꓟ ꓙꓵꓽ ꓠꓬ ꓬꓲ ꓡꓴꓽ ꓐꓱ ꓗꓪ ꓫꓵꓻ ꓖꓳ ꓡꓰ ꓪ꓿ ꓪꓴ-ꓢ ꓠꓴ ꓔꓯ ꓗꓹ ꓛꓲ ꓠꓲ ꓫꓸ ꓟꓴ ꓐꓯ ꓖꓴ ꓟꓽ ꓓ ꓪ꓾ ꓗꓹ ꓛꓲ ꓠꓲ ꓟꓽ ꓓ ꓪ ꓐꓯ ꓢꓲ ꓠꓲꓹ ꓟ ꓢ ꓠꓬꓽ ꓜꓲ ꓠꓲ ꓗꓹ ꓛꓲ ꓠꓬꓽ ꓜꓲ ꓠꓲ ꓮ ꓡ ꓝꓴ ꓪ ꓓꓰ ꓝꓴ ꓡ ꓟ ꓦꓬꓼ ꓠꓬꓲ ꓥ ꓐꓷ꓿ ꓤ ꓟꓶ ꓤ ꓐꓴ ꓕꓲ ꓜꓴ ꓥ ꓟꓲ ꓗꓸ ꓠꓯꓸ ꓢꓲ ꓖꓼ ꓡ ꓢꓲ ꓠꓲ ꓕꓱ ꓡꓱ ꓝꓴ ꓡ ꓓꓴ ꓟ ꓥ ꓪ꓿ ꓖꓳ ꓠꓬꓲ ꓟꓷꓽ ꓠꓷꓹ ꓘꓶꓽ ꓗꓪ ꓙꓳ ꓫꓸ ꓟꓴ ꓐꓯˍ ꓟ ꓟꓲ ꓥ ꓪ꓾ ꓢꓯꓼ ꓩꓴ ꓢꓲ ꓫꓸ ꓟꓴ ꓐꓯˍ ꓟ ꓟꓲ ꓟꓲ ꓡꓰ ꓯ ꓐꓴ ꓥ ꓟꓲ ꓖꓳ ꓡꓱ ꓔꓲ ꓬꓰ ꓚꓰꓼ ꓐꓷ ꓐꓯ ꓓꓴ ꓟ ꓮꓽ ꓠꓱ ꓗꓪ ꓟ ꓡ ꓞꓳ ꓐꓴ ꓔꓯ ꓫꓸ ꓟꓴˍ ꓟ ꓬꓲ ꓡꓲꓽ ꓗꓪ ꓚꓲꓸ ꓚ ꓠꓬꓲˍ ꓕꓽ ꓪꓴꓸ ꓡꓲ ꓚꓲꓸ ꓚ ꓟꓶ ꓓꓽ ꓥ꓿ ꓖꓳ ꓟ ꓡꓰ ꓟ ꓞꓲ ꓡꓴꓽ ꓘꓹ 8 ꓕꓱ 39 ꓝꓲꓸ ꓗꓪ ꓖꓶ ꓡ ꓢꓲ ꓠꓲ ꓡꓱꓼ ꓜꓴ ꓐꓬꓼ ꓗꓪ ꓠꓲꓽ ꓓꓵꓽ ꓞꓹ ꓟ ꓡ ꓞꓳ ꓕꓲ ꓟ ꓥ ꓠꓲ ꓬꓲ ꓗꓳ ꓓꓱꓽ ꓗꓪ ꓕꓱ ꓡꓱ ꓧꓶꓸ ꓠꓲ ꓬꓲ ꓢꓲꓽ ꓤ ꓬꓲ ꓢꓲꓽ ꓓꓳ ꓠꓲ ꓜꓽ ꓜꓽ ꓟꓽ ꓗꓴꓸ ꓦꓰꓼ ꓟꓷꓼ ꓟꓽ ꓗꓴꓸ ꓠꓲꓽ ꓢꓯꓼ ꓟ ꓠꓲ ꓢꓯꓸ ꓕꓲ ꓪꓴꓸ ꓫꓵꓽ ꓥꓳ ꓬꓰ ꓠꓲ ꓕꓱ ꓡꓱ ꓐꓰ ꓘꓶꓻ ꓙꓲ ꓥꓳ ꓟꓽ ꓜꓯꓼ ꓬꓲꓼ ꓔ ꓬꓲꓼ ꓟꓶ ꓟꓽ ꓗꓴꓸ ꓐꓵ ꓞꓶꓽ ꓖꓪꓽ ꓟꓽ ꓗꓴꓸ ꓮꓸ ꓗꓶꓸ ꓫꓸ ꓙꓵ ꓔꓬ ꓟ ꓗꓪ ꓬꓰ-ꓢꓴ ꓡꓰ ꓠꓲꓽ ꓔꓯ ꓖꓼ ꓓꓳ ꓩꓴ ꓪ꓿ ꓬꓰ-ꓢꓴ ꓡꓰ ꓠꓲꓽ ꓔꓯ ꓖꓼ ꓓꓳ ꓩꓴ ꓕꓽ ꓮ ꓡꓲ ꓐꓯˍ꓾ ꓢꓲ ꓒꓽꓳ꓾ ꓥꓪ ꓠꓴ ꓗꓸ ꓠꓯꓸ ꓛꓳ ꓬꓰˍ ꓥꓳ ꓕꓱ ꓡꓱ ꓐꓯˍ꓿ ꓬꓰ-ꓢꓴ ꓠꓲ ꓐꓯ ꓠꓬ ꓟꓽ ꓥ ꓢꓲ ꓠꓴ ꓔꓯ ꓐꓯ ꓖꓶˍ ꓠꓲ ꓠꓴ ꓖꓳ ꓓꓱꓽ ꓗꓪ ꓪꓴ-ꓢ ꓡꓰ ꓪꓽ ꓠꓬꓲˍ ꓟ ꓟꓲꓽ ꓮ ꓟꓬ ꓬꓰ ꓗꓷ ꓟ ꓔꓯ ꓠꓴ ꓠꓴ ꓫꓵꓽ ꓤ ꓪꓳꓼ ꓤ ꓔꓬ ꓗꓪ ꓡꓽ ꓖꓰ ꓢꓲ ꓢꓲ ꓠꓲ ꓮꓽ ꓙꓵ ꓚ ꓟꓸ ꓖꓰ ꓐꓯˍ꓿ ꓪꓴꓸ ꓔꓯ ꓪꓴꓸ ꓗꓪ ꓠꓲꓽ ꓓꓵꓽ ꓒ ꓕꓱ ꓟ ꓠꓽ ꓠꓲ ꓚ ꓟꓸ ꓖꓬꓳ ꓓꓱꓽ ꓘꓹ ꓒꓳꓹ ꓡꓰ ꓟꓵ ꓮꓽ ꓙꓵ ꓗꓪ ꓪꓴ-ꓢ ꓪꓽ ꓠꓬꓲˍ ꓟ ꓗꓪ ꓐꓰ ꓠꓲꓽ ꓓꓵꓽˍ ꓕꓯ ꓮ ꓠꓬ ꓫꓸ ꓚꓱꓹˍ ꓟ ꓐꓰ ꓮ ꓡꓲ ꓘꓶꓻ ꓙꓵˍ ꓟ ꓐꓰ ꓮ ꓟꓶ ꓬꓰ-ꓢꓴ ꓐꓶꓸ ꓓꓴ ꓪꓴ-ꓢ ꓪꓽ ꓠꓬꓲˍ ꓟ ꓗꓪ ꓐꓰ ꓠꓲꓽ ꓔꓯ ꓧꓪꓸ ꓡꓰˍ ꓟ ꓓꓳꓽ ꓚ ꓒꓬꓱ ꓙꓳ ꓙꓳ꓿ ꓫꓸ ꓟꓴˍ ꓟ ꓬꓲ ꓡꓲꓽ ꓠꓬ ꓪꓴ-ꓢ ꓝꓲ ꓘꓶꓽ ꓔꓯ ꓠ ꓠꓹ ꓟ꓾ ꓬꓰ-ꓢꓴ ꓝꓲ ꓘꓶꓽ ꓕꓱ ꓡꓱ ꓬꓰ ꓖꓳ ꓡꓱ ꓬꓰ ꓐꓯ ꓕꓯ ꓠ ꓠꓹ ꓟ ꓠꓬ ꓫꓸ ꓟꓴ ꓐꓯˍ ꓟ ꓬꓲ ꓚꓵ ꓟ ꓥ ꓪ꓿ ꓫꓸ ꓠꓽ ꓫꓸ ꓟꓴ ꓟꓷꓽ ꓠꓷꓹ ꓘꓶꓽ ꓖꓳꓽ ꓠꓲ ꓐꓯ ꓔꓬ ꓢꓲ ꓠꓲ ꓙꓳ ꓢꓴ ꓠꓲ ꓙꓳ ꓕꓱ ꓡꓱ ꓬꓰ ꓖꓳ ꓡꓱ ꓬꓰ ꓐꓯˍ ꓟ ꓪꓴ-ꓢ ꓐꓯ ꓘꓶꓽ ꓔꓯ ꓟꓽ ꓠ ꓠꓹ ꓔꓬ ꓥꓳ ꓐꓯ ꓠꓬ ꓫꓸ ꓟꓴ ꓐꓯ ꓖꓶ ꓔꓳ ꓐꓯ ꓗꓹ ꓠꓬ ꓥꓳ꓿ ꓡꓴꓽ ꓘꓹ 17 ꓕꓱ 17 ꓝꓲ ꓗꓪ ꓔ ꓟ ꓩꓴ ꓓꓰ ꓢꓴ 10 ꓣꓳ ꓟ ꓗꓪ ꓢ-ꓟ-ꓡꓲ ꓒ ꓕꓲ ꓣꓳ ꓟ ꓬꓲꓼ ꓡ ꓪ꓿ ꓬꓲꓼ ꓡ ꓢꓲ ꓬꓰ-ꓢꓴ ꓛꓲ ꓔꓲ ꓗꓪ ꓛꓲ ꓝꓲꓸ ꓖꓶ ꓢꓲ ꓪꓴꓸ ꓓꓵ ꓕꓵꓼ ꓢꓲ ꓫꓸ ꓟꓳ ꓕꓲ ꓞꓲꓼ ꓕꓲ ꓑ ꓔ ꓟ ꓩꓴ ꓓꓰ ꓢꓲ ꓫꓵꓽ ꓠ ꓔ ꓟ ꓗꓪ ꓥ ꓔꓯ ꓓꓻ ꓡꓰ ꓝꓲ ꓡ ꓠꓬꓲ ꓫꓸ ꓟꓳ ꓟ ꓐꓯ ꓔ ꓟ ꓩꓴ ꓑ ꓓꓰ ꓡ ꓕꓽ ꓠꓽ ꓦꓲ ꓘꓴꓻ ꓔꓬ ꓟꓽ ꓓ꓿ ꓤ ꓟꓶ ꓤ ꓠꓱ ꓐꓰ ꓟꓲ ꓔꓬ ꓟꓽ ꓓ꓿ ꓢꓲ ꓘꓴꓽ ꓶꓻ ꓘꓴꓽ ꓗꓪ ꓔꓬ ꓢꓲ ꓠꓲ ꓤ ꓦ ꓪꓴꓽ ꓔꓶꓸ ꓟ ꓬꓲ ꓜꓳꓽ ꓤ ꓕꓲ ꓟ ꓫꓬꓹ ꓢꓲ ꓠꓲ ꓕꓲ ꓑꓹ ꓠꓽ ꓠꓲ ꓠꓴ ꓔꓯ ꓤ ꓟ ꓦ ꓪꓴꓽ ꓡꓳ ꓟꓳ꓾ ꓕꓲ ꓗꓪ ꓣꓴ ꓡꓰ ꓟꓳ ꓐꓯ ꓪꓴꓸ ꓕꓽ ꓠꓲꓹ ꓞ ꓡ ꓡ ꓠ ꓡꓳ꓿ ꓪꓴꓸ ꓕꓽ ꓤ ꓦ ꓢꓴ ꓟ ꓡꓻ ꓬꓲ ꓕꓽ ꓢꓲ ꓓꓵ ꓟ ꓣꓴ ꓬꓰ ꓠ ꓡꓳ꓿ ꓟꓳꓻ ꓖꓶ ꓟꓳꓻ ꓟꓽ ꓓ꓿ ꓔ ꓟ ꓩꓴ ꓟ ꓚꓵ ꓡꓳ ꓫꓵꓽ ꓥ ꓟ ꓑꓶꓸ ꓓꓴ ꓪꓴꓸ ꓡꓲ ꓤ ꓟꓳ ꓫꓵꓽ ꓦꓬꓼ ꓠꓬꓲ ꓥ꓿ ꓖꓳ ꓡꓱ ꓥ ꓟꓲ ꓬꓰ-ꓢꓴ ꓡꓰ ꓠꓴ ꓪꓽ ꓔ ꓟ ꓩꓴ ꓓꓰꓽ ꓟ ꓔꓲ ꓒ ꓐꓴ ꓔꓯ ꓟꓳꓸ ꓖꓶ ꓙꓰ ꓓꓻ ꓬꓰ ꓟꓽ ꓓ ꓬꓰ ꓚꓲ ꓛꓬ ꓝꓲ ꓐꓯ ꓕꓯ ꓖꓳ ꓡꓱ ꓙꓰ ꓠꓲ ꓖꓳ ꓡꓱ ꓓꓻ ꓡꓰ ꓖꓳ ꓡꓱ ꓙꓰ ꓠꓲ ꓖꓳ ꓡꓱ ꓓꓻ ꓡꓰ ꓕꓽ ꓗꓹ ꓛꓲ ꓢꓲ ꓠꓲ ꓬꓰ-ꓢꓴ ꓔꓯ ꓪꓴꓸ ꓓꓵ ꓕꓵꓼ ꓡ ꓢꓲ ꓪꓽ꓿ ꓮꓳ ꓟ ꓠꓬ ꓫꓸ ꓟꓴ ꓟ ꓠꓬ ꓪꓴꓸ ꓓꓵ ꓕꓵꓼ ꓟ꓾ ꓪꓴꓸ ꓓꓵ ꓕꓵꓼ ꓐꓯ ꓟ ꓕꓱ ꓟ ꓠꓬ ꓪꓴ-ꓢ ꓤ ꓠꓱ ꓐꓴ ꓪꓴꓸ ꓓꓵ ꓕꓵꓼ ꓟ ꓠꓬ ꓕꓲ ꓪꓴ-ꓢ ꓔꓯ ꓫꓱꓸ ꓖꓶ ꓟ ꓪꓽ ꓘꓴ ꓦꓲ ꓗꓪ ꓡ ꓢꓲ ꓟꓸ ꓟꓲ ꓠ ꓠꓹ ꓟ ꓪꓽ ꓘꓴ ꓙ ꓡꓯꓽ ꓘꓳ ꓟ ꓪꓴ-ꓢ ꓔꓯ ꓟꓲ ꓓꓳꓽ ꓖꓶ ꓟ ꓠꓬ ꓬꓲ ꓔꓯ ꓪꓴꓸ ꓓꓵ ꓕꓵꓼ ꓟ ꓥ ꓪ꓿ ꓫꓸ ꓟꓴ ꓟ ꓬꓲ ꓡꓲꓽ ꓝꓮꓲ ꓕꓲ ꓟ ꓙꓵꓽ ꓗ ꓐꓯ ꓟꓸ 16 ꓕꓱ 17 ꓝꓲ ꓗꓪ ꓡꓳꓸ ꓠꓬ ꓕꓯ ꓫꓸ ꓟꓴ ꓪꓴꓸ ꓗꓪ ꓬꓲ ꓪꓽ ꓦꓲ ꓐꓱ ꓑꓯꓽ ꓗꓪ ꓡ ꓢꓴ ꓔꓯ ꓬꓲ-ꓢꓷ-ꓡꓰ ꓐꓴ ꓗꓳꓸ ꓡꓳ ꓗꓪ ꓑꓮꓲ ꓓꓽ ꓟ ꓢ ꓟ ꓙꓳ ꓡꓳ꓿ ꓦꓲ ꓐꓱ ꓑꓮꓲ꓾ ꓫꓵꓽ ꓠꓽ ꓑꓮꓲ꓾ ꓮꓸ ꓓꓽ ꓢꓲ ꓠꓲ ꓦꓲ ꓘꓳ ꓑꓮꓲ ꓕꓱ ꓡꓱ ꓙꓳ ꓐꓷ꓿ ꓖꓳ ꓕꓯ ꓫꓵꓽ ꓠꓽ ꓑꓮꓲ ꓗꓪ ꓡ ꓢꓴ ꓠꓬ ꓪꓴꓸ ꓟ ꓠꓬ ꓫꓸ ꓟꓴ ꓒꓯꓼ ꓬꓰ ꓥꓳ ꓣꓳ ꓔꓯ ꓠꓬ ꓕꓱ ꓡꓱ ꓗꓷ ꓡꓰ ꓟ ꓦꓬꓼ ꓠꓯꓸꓼ ꓗꓪ ꓪꓴ-ꓢ ꓡꓰ ꓠꓴ ꓬꓰ ꓔ ꓟ ꓗꓪ ꓐꓰ ꓠꓴ ꓔꓯ ꓶꓼ ꓤ ꓫꓱꓹ ꓤ ꓧꓳꓽ ꓖꓶ ꓡ ꓟ ꓔꓯ ꓚꓬꓹ ꓠꓬꓲ ꓢꓲ ꓠꓲ ꓪꓴ-ꓢ ꓟꓲꓽ ꓙꓬ ꓗꓪ ꓑꓮꓲ ꓗꓪ ꓡ ꓕꓯ ꓫꓸ ꓟꓴ ꓑꓮꓲ ꓗꓪ ꓡ ꓕꓯ ꓠꓲꓽ ꓩꓴ ꓡꓰ ꓖꓴ ꓡꓱ ꓕꓽ ꓡꓯ꓿ ꓮꓸ ꓫꓵ ꓔꓯ ꓡꓰ ꓐꓯ ꓪꓴ-ꓢ ꓡꓰ ꓠꓴ ꓔꓯ ꓶꓼ ꓤ ꓫꓱꓹ ꓤ ꓧꓳꓽ ꓖꓶ ꓡ ꓟ ꓔꓯ ꓚꓬꓹ ꓢꓲ ꓠꓲ ꓚꓬꓹ ꓠꓬꓲ ꓢꓲ ꓠꓲ ꓬꓲ ꓔꓯ ꓟꓲ ꓡꓯꓼ ꓫꓴ ꓔꓯꓹ ꓖꓶ ꓠ ꓗꓹ ꓡꓳ ꓐꓰ ꓐꓳ ꓔ ꓡꓳ꓿ ꓥ ꓪꓽ ꓠꓬꓲꓸ ꓟꓲ ꓣꓳ ꓥ ꓟꓲ ꓟꓲꓽ ꓕꓯꓽ ꓢꓲ ꓗꓪ ꓑꓮꓲ ꓬꓰ ꓓꓴ ꓬꓰ ꓪ꓿ ꓑꓮꓲ ꓬꓰ ꓓꓴ ꓬꓰ ꓕꓽ ꓫꓸ ꓟꓴ ꓐꓯ ꓢꓲ ꓠꓲ ꓟꓷꓽ ꓠꓷꓹ ꓘꓶꓽ ꓖꓳꓽ ꓠꓲ ꓐꓯ ꓞꓳ ꓟꓽ ꓐꓲ ꓗ ꓡ ꓚꓱꓹ ꓤ ꓗꓪ ꓕꓲ ꓠꓴ ꓤ ꓔꓯꓹ ꓡ ꓢꓲ ꓮꓽ ꓘꓶꓸ ꓫꓸ ꓟꓴ ꓟꓽ ꓐꓯ ꓢꓴ ꓟꓽ ꓟꓽ ꓫꓱꓸ ꓡꓯꓽ ꓘꓳ ꓟꓴ꓿ ꓪꓴ-ꓢ ꓟꓲꓽ ꓙꓬ ꓗꓪ ꓥ ꓟꓲ ꓟꓲꓽ ꓦꓲ ꓗꓪ ꓙꓳ ꓫꓸ ꓟꓴ ꓐꓯ ꓟ ꓪꓴꓸ ꓡꓰ ꓥ ꓟꓲ ꓠꓲꓹ ꓟ ꓚꓰ ꓗꓪ ꓙꓳ ꓐꓯ ꓕꓽ ꓪꓴꓸ ꓟꓽ ꓟꓵ ꓕꓲ ꓚꓱꓹ ꓠꓯ ꓮ ꓡꓲ ꓥ ꓮ ꓡꓲ ꓗ ꓬꓹ ꓕꓽ ꓠꓽ ꓠꓲ ꓮ ꓡꓲ ꓥ ꓟꓲ ꓠꓴ ꓔꓯ ꓶꓼ ꓛꓳ ꓡ ꓝꓲˍ ꓟ ꓠꓴ ꓟꓶˍ ꓟ ꓗꓪ ꓚꓳ ꓪꓴ-ꓢ ꓠꓴ ꓔꓯ ꓫꓸ ꓟꓳ ꓐꓯ ꓢꓲ ꓠꓲ ꓡꓯꓼ ꓕꓲ ꓟꓲꓽ ꓟ ꓖꓶ ꓬꓲꓻ ꓠ ꓔꓳꓸ ꓫꓬꓹ ꓐꓷ꓿ ꓮꓽ ꓠꓱ ꓗꓪ ꓟ ꓙꓵꓽ ꓗ ꓗꓪ ꓐꓯ ꓥ ꓟꓲ ꓙꓵꓽ ꓗ ꓪꓴ-ꓢ ꓖꓶ ꓪꓴ-ꓢ ꓥꓳ꓾ ꓮ ꓟꓶ ꓣꓱꓽ ꓛꓰ ꓪꓴ-ꓢ ꓖꓶ ꓪꓴ-ꓢ ꓥꓳ꓿ ꓬꓲ ꓕꓲ ꓣꓳˍ ꓓꓰꓽ ꓥꓳ꓿ ꓬꓲ ꓫꓱꓹ ꓟꓽ ꓡꓶꓸ ꓗꓷ ꓬꓲ-ꓢꓷ-ꓡꓰ ꓐꓴ ꓪꓴ-ꓢ ꓖꓶ ꓖꓳ ꓟ ꓥꓳ꓾ ꓣꓳ ꓪꓴ-ꓢ ꓖꓶ ꓖꓳ ꓟ ꓥꓳ꓿ ꓖꓳ ꓡꓱ ꓠꓬꓲ ꓮꓽ ꓠꓱ ꓡꓰ ꓜꓳꓽ꓾ ꓠꓬꓲꓸ ꓟꓲ ꓡꓰ ꓜꓳꓽ꓿ ꓖꓳ ꓡꓱ ꓠꓬꓲ ꓑꓮꓲ ꓬꓰˍ ꓟ ꓦꓬꓼ ꓠꓬꓲ ꓗꓪ ꓫꓸ ꓟꓳ ꓑꓮꓲ ꓬꓰˍ ꓟ ꓦꓬꓼ ꓠꓬꓲ ꓠꓯꓸꓼ ꓗꓪ ꓥ ꓟꓲ ꓮꓽ ꓘꓶꓻ ꓫꓸ ꓟꓳ ꓐꓯ ꓕꓽ ꓫꓸ ꓟꓴˍ ꓟ ꓗꓪ ꓬꓲ ꓖꓳ ꓡꓱ ꓬꓲ ꓡꓯꓼ ꓕꓲ ꓤ ꓚꓲꓸ ꓟꓶ ꓠ ꓪꓴꓸ ꓡꓰ ꓔꓲ ꓠꓲ ꓬꓲ ꓪ ꓡꓰ ꓐꓯˍ ꓟꓬꓽ ꓠꓬꓲ ꓙꓲˍ ꓐꓷ ꓐꓰ ꓢꓲꓽ ꓫꓬ ꓕꓳ ꓶ ꓗꓪ ꓡꓳꓸ ꓠꓬꓲ ꓕꓯ ꓡꓳꓸ ꓟꓴ ꓓ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓬ ꓫꓸ ꓟꓴ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ ꓐꓯˍ ꓟ ꓕꓱ ꓟ ꓠꓽ ꓠꓲ ꓕꓲ ꓫꓵꓽ ꓡꓰ ꓕꓲ ꓫꓵꓽ ꓐꓯ ꓖꓶ ꓐꓯ ꓖꓴ ꓟꓽ ꓓ꓿ ꓡꓵꓺ ꓔꓬ ꓢꓯꓸ ꓔꓬ ꓙꓳꓻ ꓔꓬ ꓔ ꓑꓳꓸ ꓪꓴ-ꓢ ꓠꓴ ꓔꓯ ꓫꓸ ꓟꓴ ꓐꓯ ꓓꓴ ꓟ ꓕꓱ ꓡꓱ ꓟ ꓠ ꓠꓹ ꓪꓴ-ꓢ ꓐꓰ ꓔ ꓞꓹ ꓢꓲ ꓮ ꓗꓪ ꓙꓰˍ ꓥ ꓟꓲ ꓠꓴ ꓕꓲ ꓑꓹ ꓤ ꓢꓯꓸ ꓔꓬ ꓥ ꓟꓲ ꓢꓯꓸ ꓔꓬ ꓥꓳ꓿ ꓪꓴ-ꓢ ꓠꓴ ꓔꓯ ꓫꓸ ꓟꓴ꓿ ꓮꓸ ꓫꓵ ꓠꓻ ꓓꓴ ꓔꓳꓹ ꓜꓳꓽ ꓡ ꓥ ꓟꓲ ꓬꓲ ꓓꓽ ꓟ ꓟꓽ ꓗꓷ ꓡꓰ ꓠꓬꓲ ꓪꓴ-ꓢ ꓠꓴ ꓔꓯ ꓫꓸ ꓟꓴ ꓐꓯˍ ꓟ ꓠꓬ ꓕꓱ ꓡꓱ ꓐꓯ ꓙꓲꓽ ꓙꓳˍ ꓐꓷ꓿ ꓫꓸ ꓟꓴ ꓐꓯˍ ꓟ ꓠꓬ ꓬꓲ ꓔꓯ ꓫꓱꓸ ꓖꓶˍ ꓟ ꓥ ꓠꓬ ꓬꓲ ꓕꓴ ꓪꓽ ꓖꓶ ꓡ ꓢꓲ ꓠꓲ ꓡꓱꓼ ꓜꓴ ꓐꓬꓼ ꓗꓪ ꓟ ꓕꓴ ꓪꓽ ꓠ ꓠꓹ ꓟ ꓡꓰ ꓐꓰ ꓪꓴ-ꓢ ꓕꓴ ꓪꓽ ꓔꓯ ꓠ ꓠꓹ ꓟ ꓙ ꓣꓳꓽ ꓠꓲꓹ ꓡꓰ ꓪꓴꓸ ꓓꓵ ꓕꓵꓼ ꓡ ꓟ ꓟꓶˍ ꓟ ꓗꓪ ꓐꓰ ꓶꓼ ꓤ ꓫꓱꓹ ꓤ ꓔꓯꓹ ꓢꓲ ꓠꓲ ꓫꓸ ꓟꓴ ꓐꓯ ꓡ ꓟ ꓕꓱ ꓡꓱ ꓬꓰ ꓠ ꓔ ꓐꓷ ꓐꓯ ꓢꓲ ꓠꓲ ꓠꓬꓲ ꓟꓲ ꓫꓸ ꓟꓴ ꓙꓲꓽ ꓙꓳˍ ꓟ ꓮ ꓡꓲ ꓫꓵꓽ ꓔꓯ ꓫꓸ ꓟꓴ ꓙꓲꓽ ꓙꓳˍ ꓐꓯˍ ꓟ ꓗꓪ ꓐꓰ ꓙꓻ ꓡꓯꓽ ꓘꓳˍ ꓕꓯ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓳ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟꓴˍ ꓟ ꓫꓸ ꓟꓴ ꓙꓲꓽ ꓙꓳˍ ꓟ ꓕꓲ ꓫꓵꓽ ꓗ ꓠꓯꓸ ꓕꓲ ꓫꓵꓽ ꓐꓯˍ ꓟꓲ ꓐꓯ ꓖꓴ ꓟꓽ ꓓ꓿ ꓐꓹ ꓐ ꓪꓴ-ꓢꓺꓳ꓾ ꓠꓴ ꓔꓯ ꓫꓸ ꓟꓴ꓿ ꓠꓴ ꓡꓰ ꓥꓪ ꓠꓴꓽ ꓔꓯ ꓙꓳꓻ ꓔꓬ ꓡꓵ ꓔꓬ ꓝꓲˍ ꓠꓬꓲ ꓠꓴ ꓔꓯ ꓮꓽ ꓘꓶꓸ ꓫꓸ ꓟꓴ ꓐꓯ ꓖꓴ ꓟꓽ ꓓ꓿ ꓖꓳ ꓡꓱ ꓠꓬꓲ ꓟꓲꓽ ꓕꓯꓽ ꓢꓲ ꓗꓪ ꓥꓪ ꓠꓴꓽ ꓫꓸ ꓟꓴ ꓑꓮꓲ ꓬꓰ ꓡ ꓕꓯ ꓥ ꓟꓲ ꓠꓴ ꓔꓯ ꓠꓲꓹ ꓟ ꓚꓰꓺ ꓗꓪ ꓚꓳꓸ ꓠꓲ ꓫꓸ ꓟꓴ ꓐꓯ ꓘꓴ ꓢꓴ꓾ ꓠꓲꓹ ꓟ ꓠꓯꓸꓼ ꓗꓪ ꓚꓳꓸ ꓠꓲ ꓠꓴ ꓔꓯ ꓚꓵ ꓚꓵ ꓢꓳ ꓬꓰˍ ꓠꓲ ꓟꓽ ꓥ꓾ ꓢꓳ ꓐꓯˍ ꓠꓲ ꓟꓽ ꓥ꓾ ꓚꓲ ꓛꓬ ꓠꓲꓹ ꓟ ꓗꓪ ꓚꓳꓸ ꓠꓴ ꓔꓯ ꓣꓱꓽ ꓙ ꓢꓴ ꓒꓬꓱꓼ ꓡ ꓠꓹ ꓟ ꓟꓸ ꓟꓲ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿